ꓪꓴ-ꓢ ꓔꓯ ꓮꓽ ꓘꓶꓸ ꓫꓸ ꓟꓳ ꓥ꓿ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓓꓴ ꓬꓲ ꓙꓵꓹ ꓘꓳ ꓣꓴ ꓟꓶˍ ꓠꓬ ꓮꓽ ꓘꓶꓸ ꓗꓹ ꓛꓲˍ ꓡꓳ꓿ ꓗꓳ ꓡꓳ ꓡ ꓟ ꓕꓲ ꓠꓽ ꓗꓪ ꓠꓬꓲ ꓥꓳꓽ ꓙꓱ ꓕꓳ ꓶ ꓕꓲ ꓕꓱ ꓔꓯ ꓣꓳ ꓢꓳ ꓗꓷꓳ꓿ ꓠꓬꓲꓸ ꓟꓲ ꓕꓱ ꓕꓲ ꓙꓵꓹ ꓗꓪ ꓠꓬꓲ ꓥꓳꓽ ꓙꓱ ꓕꓳ ꓶ ꓠꓬꓲꓽ ꓕꓱ ꓔꓯ ꓣꓳ ꓢꓳ ꓙꓰ ꓓꓴ ꓥꓳ ꓥ꓿ ꓥꓳꓽ ꓙꓱ ꓐꓯ ꓕꓯ ꓣꓳ ꓡꓲ ꓢꓴ ꓐꓴ ꓮ ꓟꓬ ꓟꓽ ꓞꓲ ꓢꓷꓸˍ ꓥ꓿ ꓖꓳ ꓡꓱ ꓟꓬ ꓟꓶ ꓣꓳ ꓕꓲ ꓑ ꓗꓪ ꓑꓲ ꓡ ꓕꓯ ꓣꓳ ꓕꓲ ꓜꓲ ꓗꓪ ꓛꓲ ꓡ ꓕꓯ ꓥꓳꓽ ꓙꓱ ꓐꓯ ꓙꓱ ꓕꓱ ꓟ ꓮꓽ ꓘꓶꓸ ꓟꓽ ꓣꓱꓽ꓿ ꓞꓳ ꓟꓳꓽ ꓞꓳ ꓔꓲ ꓕꓲ ꓑ ꓟ ꓫꓵ ꓖꓴ ꓕꓯ ꓠꓬ ꓥꓳꓽ ꓙꓱ ꓐꓯ ꓘꓶꓽ ꓡꓰ ꓟꓽ ꓢꓷꓸ ꓪ ꓕꓱ ꓡꓱ ꓗꓹ ꓐꓷ꓿ ꓠꓬꓲꓸ ꓟꓲ ꓣꓳ ꓞꓳ ꓡꓯꓸ ꓕꓲ ꓑ ꓟ ꓠꓽ ꓟꓽ ꓕꓳ ꓡꓳ ꓓꓰꓽ ꓫꓵꓽ ꓥ ꓐꓯ ꓓꓽ ꓣꓳ ꓢꓷꓸ ꓟꓽ ꓢꓷꓸ ꓔꓬ ꓪ ꓕꓲ꓿ ꓖꓳ ꓡꓱ ꓠꓬꓲ ꓕꓲ ꓟꓵꓽ ꓕꓲ ꓟꓵꓽ ꓗꓪ ꓔꓬ ꓢꓴ ꓔꓯ ꓟꓲ ꓕꓱ ꓐꓯ ꓩꓴ ꓡ ꓥꓳ꓿ ꓥꓳꓽ ꓙꓱ ꓐꓯ ꓘꓶꓽ ꓕꓱ ꓟ ꓡꓯ ꓡꓯꓽ ꓫꓵ ꓧꓪ ꓜꓲꓼ ꓢꓲ ꓠꓲ ꓣꓳ ꓮꓽ ꓠꓱ ꓗꓪ ꓟ ꓞꓳ ꓟꓳꓽ ꓐꓯ ꓗꓷ ꓟ ꓐꓯ ꓘꓶꓽ ꓥꓳꓽ ꓙꓱ ꓕꓱ ꓟ ꓔꓯ ꓡꓯꓽ ꓫꓵ ꓧꓪ ꓡꓯ꓿ ꓧꓶꓽ ꓟꓵꓽ ꓗꓪ ꓔꓬ ꓢꓴ ꓥ ꓟꓲ ꓥꓳꓽ ꓙꓱ ꓕꓱ ꓟ ꓧꓪ ꓡꓯ꓿ ꓡꓳ ꓟꓲ ꓟꓵ ꓢꓴ ꓥ ꓟꓲ ꓧꓪ ꓡꓯ꓿ ꓕꓲ ꓟꓵꓽ ꓕꓲ ꓟꓵꓽ ꓗꓪ ꓔꓬ ꓢꓴ ꓕꓯ ꓟꓵꓽ ꓗꓪ ꓡꓰ ꓗꓪ ꓔꓬ ꓢꓴ ꓥ ꓟꓲ ꓥꓳꓽ ꓙꓱ ꓐꓯ ꓘꓶꓽ ꓕꓱ ꓟ ꓔꓯ ꓣꓳ ꓡꓯꓽ ꓫꓵ ꓧꓪ ꓓꓴ ꓬꓲ ꓡꓯ꓿ ꓮ ꓡꓲ ꓐꓯ ꓠꓬ ꓮꓸ ꓓꓲꓽ ꓙꓵꓽˍ ꓟ ꓐꓯ ꓘꓶꓽ ꓕꓲ ꓕꓳ ꓠꓬ ꓣꓳ ꓞꓳ ꓡꓯꓸ ꓕꓲ ꓑ ꓗꓪ ꓠꓬ ꓘꓶꓸ ꓟꓽ ꓙꓳ ꓡ ꓕꓱ ꓡꓱ ꓗꓹ ꓐꓷ ꓥ꓿ ꓖꓳ ꓟ ꓡꓰ ꓐꓰ ꓮꓽ ꓠꓱ ꓗꓪ ꓟ ꓪ ꓔꓲ ꓢꓳ-ꓡꓳ-ꓟꓳ ꓥ ꓟꓲ ꓥꓳꓽ ꓙꓱ 3000 ꓘꓶꓽ ꓟꓴꓽ ꓖꓪꓽ 1000 ꓘꓶꓽ ꓐꓳˍ ꓡꓳ ꓐꓰ ꓕꓲ ꓪ ꓔꓲ ꓕꓳ ꓶ 4 ꓕꓱ 32 ꓝꓲ ꓗꓪ ꓕꓱ ꓡꓱ ꓐꓯ ꓔ ꓥ꓿ ꓖꓳ ꓡꓱ ꓠꓬꓲ ꓪ ꓔꓲ ꓢꓳ-ꓡꓳ-ꓟꓳ ꓠꓬ ꓥꓳꓽ ꓙꓱ ꓕꓳ ꓶ ꓟꓸ ꓟꓲ ꓚ ꓒ ꓕꓳ ꓶ ꓢꓳ-ꓡꓳ-ꓟꓳ ꓟꓴꓽ ꓖꓪꓽ ꓕꓱ ꓡꓱ ꓢ ꓚꓱꓹ ꓔꓯ ꓐꓳˍ ꓟ ꓥ ꓢꓲ ꓬꓲ ꓡꓰ ꓐꓳˍ ꓟ ꓕꓱ ꓟ ꓠꓬ ꓠꓬꓲꓸ ꓟꓲ ꓟꓲ ꓠꓯ ꓢꓷꓸ ꓠꓲꓹ ꓙꓳ ꓢꓴ ꓐꓴ ꓠꓬꓲꓸ ꓟꓲ ꓓꓻ ꓢꓴ ꓗꓳꓸ ꓢꓴ ꓥ ꓟꓲ ꓮ ꓡꓲ ꓐꓯ ꓠꓬ ꓥꓳꓽ ꓙꓱ ꓕꓱ ꓟ ꓔꓯ ꓖꓼ ꓟꓶ ꓢꓲ ꓐꓳ ꓐ ꓡ ꓢꓴ ꓟꓽ ꓙꓳ꓿ ꓮꓸ ꓫꓵ ꓐꓴ ꓓꓴ ꓢꓳ-ꓡꓳ-ꓟꓳ ꓪ ꓔꓲ ꓚꓲ ꓛꓬ ꓠꓬ ꓟꓲ ꓠꓯ ꓢꓷꓸ ꓠꓲꓹ ꓗꓪ ꓐꓰ ꓟꓽ ꓥ ꓥ ꓪꓴ-ꓢ ꓗꓪ ꓐꓰ ꓬꓲ ꓔꓯ ꓙꓽ ꓗꓴꓸ ꓠꓲꓹ ꓢꓷꓸ ꓠꓲꓹ ꓖꓶ ꓢꓲ ꓐꓳ ꓔ ꓟ ꓑꓶꓸ ꓓꓴ ꓞꓳ ꓤ ꓐꓴ ꓠꓬ ꓮꓽ ꓟˍ ꓟꓲ ꓕꓱ ꓟ ꓔꓯ ꓔꓯ ꓟꓽ ꓐ ꓡ ꓕꓱ ꓡꓱ ꓗꓹ ꓫꓵꓽ ꓥ ꓡꓳ ꓥ꓿ ꓖꓳ ꓡꓱ ꓠꓬꓲ ꓢꓳ-ꓡꓳ-ꓟꓳ ꓟꓴꓽ ꓖꓪꓽ ꓥ ꓠꓬ ꓟꓸ ꓟꓲ ꓚ ꓒ ꓥ ꓠꓬ ꓥꓳꓽ ꓙꓱ ꓕꓳ ꓕꓲ ꓔꓶ ꓠꓬ ꓮꓸ ꓟꓬꓸ ꓟꓽ ꓞꓲ ꓒꓵꓽˍ ꓟ ꓥ ꓡꓳ꓿ ꓥꓳꓽ ꓙꓱ ꓕꓳ ꓶ ꓐꓰ ꓟꓸ ꓟꓲ ꓚ ꓒ ꓕꓳ ꓠꓯꓸꓼ ꓗꓪ ꓠꓬ ꓮꓽ ꓐꓽ ꓡꓰ ꓤ ꓠꓱ ꓔꓯ ꓟꓸ ꓑꓱꓸˍ ꓟ ꓡꓰ ꓐꓰ ꓗꓹ꓾ ꓪ ꓔꓲ ꓡꓰ ꓑ ꓫꓬꓼ ꓐꓴ ꓔꓯ ꓫꓬꓹ ꓑꓱꓺ ꓔꓬ ꓟ ꓡꓰ ꓐꓰ ꓗꓹ꓾ ꓪꓴ-ꓢ ꓠꓬ ꓬꓲ ꓡ ꓞꓳ ꓐꓴ ꓔꓯ ꓬꓲ ꓤ ꓬꓲ ꓠꓱ ꓐꓴ ꓔꓯ ꓟꓸ ꓑꓱꓸˍ ꓟ ꓡꓰ ꓗꓹ ꓠꓬꓲ ꓥꓳꓽ ꓙꓱ ꓐꓯ ꓘꓶꓽ ꓕꓱ ꓟ ꓠꓽ ꓮꓸ ꓟꓬꓸ ꓟꓽ ꓞꓲ ꓒꓵꓽ ꓪꓴ ꓫꓵꓽ ꓥꓳ ꓥ꓿ ꓖꓳ ꓡꓱ ꓕꓲ ꓗꓪ ꓣꓳ ꓬꓲ ꓪꓴꓸ ꓕꓲ ꓘꓶꓽ ꓧꓪ ꓟꓳ ꓓꓻˍ ꓟ ꓠꓬ ꓥꓳꓽ ꓙꓱ ꓕꓳ ꓶ 2 ꓕꓱ 1 ꓝꓲꓸ ꓗꓪ ꓐꓰ 4 ꓝꓲꓸ ꓗꓪ ꓙꓽ ꓗꓴꓸ ꓠꓲꓹ ꓔꓯ ꓟꓽ ꓓ ꓟꓽ ꓢ ꓧꓪ ꓟꓶ ꓝꓲ ꓐꓯˍ ꓟ ꓕꓱ ꓟ ꓥ ꓐꓷ꓿ ꓕꓱ ꓕꓲ ꓑꓶ ꓗꓪ ꓡꓳꓸ ꓠꓬꓲ ꓕꓯ ꓠꓬ ꓕꓱ ꓗꓪ ꓐꓯ ꓠꓬ ꓥꓪ ꓤꓽꓳ ꓥꓪ ꓐꓯ ꓘꓶꓽ ꓔꓯ ꓘꓴ ꓣꓳ ꓐꓯˍ꓿ ꓮꓽ ꓐꓽ ꓡꓰ ꓤ ꓠꓱ ꓔꓯ ꓟꓸ ꓑꓱꓸˍ ꓟ ꓡꓰ ꓐꓰ ꓪꓴ-ꓢ ꓡꓰ ꓟꓲ ꓠꓯ ꓡ ꓞꓳ ꓔꓯ ꓟꓸ ꓑꓱꓸˍ ꓟ ꓟꓸ ꓟꓲ ꓕꓲ ꓟ ꓥꓳ꓿ ꓖꓳ ꓢꓲ ꓠꓬ ꓡꓰ ꓐꓯˍ ꓐꓯ ꓕꓯ ꓠꓬ ꓕꓲ ꓠꓬ ꓐꓯ ꓘꓶꓽ ꓔꓯ ꓘꓴ ꓣꓳ ꓐꓯˍ ꓥ꓿ ꓑ ꓙꓽ ꓢꓴ ꓥ ꓕ ꓑꓳꓸ ꓠꓬ ꓘꓴ ꓣꓴ ꓟꓽ ꓐ ꓡ ꓫꓬꓼ ꓘꓶꓸ ꓙꓳˍ꓿ ꓖꓳ ꓡꓱ ꓠꓬꓲ ꓐꓯ ꓘꓶꓽ ꓕꓱ ꓟ ꓔꓯ ꓘꓴ ꓣꓴ ꓐꓯ ꓘꓴ ꓣꓴ ꓗꓴꓸ ꓝꓲ ꓕꓱ ꓡꓱ ꓐꓯˍ ꓥ꓿ ꓝꓮꓲ ꓠꓬꓲ ꓠꓲꓹ ꓟ ꓗꓪ ꓫꓬ ꓗꓷ ꓔ ꓐꓯˍ꓿ ꓠꓲꓹ ꓟ ꓗꓪ ꓟꓽ ꓫꓬ ꓗꓷ ꓔ ꓠꓯ ꓒꓲꓼ ꓬꓰˍ ꓡꓯ ꓥ꓿ ꓕꓳ ꓶ ꓗꓪ ꓐꓳ ꓔꓳꓸ ꓫꓵꓽ ꓠꓬ ꓒꓲꓼ ꓬꓰ ꓓ꓿ ꓖꓳ ꓡꓱ ꓥ ꓟꓲ ꓠꓲꓹ ꓟ ꓗꓪ ꓚꓵ ꓔ ꓟ ꓠꓬ ꓮ ꓡꓲ ꓥ ꓟꓲ ꓒꓲꓼ ꓬꓰ ꓟꓽ ꓓ ꓥ꓿ ꓖꓳ ꓟ ꓑꓶꓸ ꓓꓴ ꓟꓴꓽ ꓖꓪ ꓕꓳ ꓶ 119 ꓕꓱ 11 ꓝꓲꓸ ꓗꓪ ꓠꓬ ꓠꓴ ꓔꓯ ꓟꓽ ꓛꓬꓻ ꓡꓰ ꓠꓹ ꓟ ꓠꓴ ꓐꓯ ꓘꓶꓽ ꓥꓪ ꓠꓲꓹ ꓟ ꓗꓪ ꓫꓬ ꓗꓷ ꓔ ꓡꓳ ꓕꓱ ꓡꓱ ꓐꓯˍ꓿ ꓠꓬꓲ ꓟꓲ ꓣꓳ ꓕꓲ ꓜꓴꓻ ꓟ ꓔꓯ ꓟꓸ ꓟꓲ ꓝꓲꓸ ꓟ ꓠꓴ ꓪꓽ ꓦ ꓡꓱ ꓢꓴ ꓐꓯ ꓠꓬ ꓟꓸ ꓟꓲ ꓝꓲꓸ ꓟ ꓑꓶꓹ ꓡꓰ ꓠꓬ ꓓꓴ ꓠꓴ ꓮ ꓟꓬ ꓝꓲꓸ ꓑꓶꓹ ꓐ ꓡ꓿ ꓮ ꓟꓬ ꓝꓲꓸ ꓚꓲꓸ ꓟꓶˍ꓿ ꓔꓯ ꓟ ꓣꓳ ꓮꓽ ꓘꓶꓸ ꓣꓳ ꓐꓱ ꓶ ꓥ ꓟꓲ ꓮꓽ ꓘꓶꓸ ꓐꓯ ꓠꓴ ꓔꓳ ꓥ꓿ ꓖꓳ ꓡꓱ ꓠꓬꓲ ꓮꓽ ꓠꓱ ꓬꓲ-ꓢꓷ-ꓡꓰ ꓐꓴ ꓠꓬ ꓟꓸ ꓟꓲ ꓝꓲꓸ ꓑꓶꓹ ꓟ ꓠꓬ ꓟꓴꓽ ꓖꓪ ꓕꓳ ꓶ ꓕꓲ ꓟ ꓕꓲ ꓑꓶꓹ ꓡꓱꓸꓼ ꓑꓶꓹ ꓫꓬ ꓐꓯˍ ꓟ ꓮ ꓠꓯ ꓣꓳ ꓣꓳ ꓠꓽ ꓑꓶꓹ ꓟꓽ ꓘꓴ ꓟ ꓤ ꓟꓶ ꓤ ꓪꓴ-ꓢ ꓔꓯ ꓦ ꓡꓱ ꓢꓴ ꓕꓲ ꓣꓳ ꓠꓽ ꓟꓴꓽ ꓖꓪ ꓕꓳ ꓶ 91 ꓕꓱ ꓟ ꓒꓬꓽ ꓐꓯ ꓐ ꓡ ꓥ ꓙꓰ ꓕꓲ ꓮꓸ ꓫꓵ ꓑꓶꓸ ꓓꓴ ꓬꓲ ꓠꓲꓹ ꓟ ꓠꓯꓸꓼ ꓗꓪ ꓪꓴ-ꓢ ꓐꓯ ꓘꓶꓽ ꓓꓯꓹ ꓟ ꓑꓶꓸ ꓓꓴ ꓥꓳ꓿ ꓖꓳ ꓡꓱ ꓕꓲ ꓗꓪ ꓐꓯ ꓕꓯ ꓠꓬ ꓥꓪ ꓐꓯ ꓘꓶꓽ ꓠꓬ ꓠꓴ ꓠꓲꓹ ꓟ ꓗꓪ ꓫꓬ ꓗꓷ ꓔ ꓐꓯˍ꓿ ꓠꓲꓹ ꓟ ꓠꓯꓸꓼ ꓗꓪ ꓫꓬ ꓗꓷ ꓔ ꓠꓬ ꓣꓳ ꓜꓶꓻ ꓗꓪ ꓣꓱꓽ ꓓꓴ ꓮ ꓡꓲ ꓐꓯ ꓠꓬ ꓜꓻ ꓠꓬꓲ ꓫꓵꓽ ꓠꓬꓲ ꓓꓴ ꓮꓽ ꓘꓶꓸ ꓙꓳˍ꓾ ꓘꓶꓻ ꓡꓶꓽ ꓓꓴ ꓮꓽ ꓟꓬꓽ ꓘꓶꓸ ꓙꓳˍ꓿ ꓖꓳ ꓟ ꓑꓶꓸ ꓓꓴ ꓠꓲꓹ ꓟ ꓗꓪ ꓟꓽ ꓫꓬ ꓗꓷ ꓔ ꓟꓽ ꓓ꓿ ꓝꓮꓲ ꓠꓬ ꓡꓲ ꓡꓲ ꓠꓬꓲ ꓐꓯˍ ꓥ ꓬꓲ ꓜꓶꓻ ꓠ ꓠꓹ ꓐꓯˍ ꓕꓲ ꓠꓸ ꓑꓳ ꓟꓲꓽ ꓥ ꓟꓲ ꓐꓯˍ ꓐꓷ ꓕꓯ ꓥ꓿ ꓕꓲ ꓐꓱ ꓠꓯꓼ ꓞꓳ ꓡꓰ ꓠꓸ ꓑꓳ ꓙꓽ ꓖꓶ ꓕꓲ ꓐꓱ ꓟꓽ ꓠ ꓠꓹ꓿ ꓕꓲ ꓐꓱ ꓮꓽ ꓓꓵꓽ ꓙꓽ ꓞꓳ ꓢꓲ ꓟꓽ ꓥ ꓥ ꓮ ꓡꓲ ꓜꓲꓽ ꓬꓰ ꓚꓵꓽ ꓢꓲ ꓡꓯ ꓮꓽ ꓘꓶꓸ ꓙꓳˍ꓿ ꓢꓴ ꓠꓲ ꓕꓲ ꓫꓵꓽ ꓟꓸ ꓬꓲ ꓕꓲ ꓫꓵꓽ ꓟꓸ ꓗꓽ ꓖꓰ ꓢꓲ ꓫꓵꓽ ꓪꓴꓽ ꓡꓯ ꓮꓽ ꓘꓶꓸ ꓙꓳ ꓡ ꓗꓴˍ꓿ ꓖꓳ ꓡꓱ ꓠꓬꓲ ꓬ-ꓗꓴ ꓕꓳ ꓶ ꓗꓪ ꓟꓲ ꓠ ꓠꓹ ꓟ ꓗꓪ ꓡꓰ ꓐꓯˍ ꓞꓽ ꓞꓽ ꓬꓰ ꓐꓯˍ ꓥ꓿ ꓫꓸ ꓕꓱˍ ꓟ ꓗꓪ ꓠꓬ ꓡꓰ ꓐꓯˍ ꓮꓽ ꓜꓽ ꓬꓰ ꓕꓱ ꓡꓱ ꓐꓯˍ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠ ꓠꓹ ꓟ ꓗꓪ ꓮꓽ ꓘꓶꓸ ꓢꓯꓼ ꓕꓵꓼ ꓠ ꓗꓹ ꓐꓷ꓿ ꓝꓮꓲ ꓠꓬꓲ ꓙꓽ ꓗꓴ ꓠꓲꓹ ꓙꓳ ꓠ ꓠꓹ ꓟ ꓓꓰꓽ ꓕꓱ ꓡꓱ ꓐꓯˍ꓿ ꓮꓽ ꓐꓽˍ ꓟ ꓔꓬ ꓗꓪ ꓤ ꓠꓱ ꓐꓴ ꓠꓬ ꓓꓰꓽ ꓠꓹ ꓟ ꓓꓰꓽ ꓟꓶˍ ꓟ ꓖꓶ ꓙꓳˍ꓿ ꓖꓳ ꓡꓱˍ ꓟꓲ ꓕꓲ ꓑꓹ ꓤ ꓐꓱ ꓶ꓿ ꓖꓳ ꓡꓱˍ ꓟꓲ ꓙꓽ ꓗꓴ ꓠꓲꓹ ꓕꓱ ꓟ ꓠꓬ ꓮꓽ ꓟ ꓔꓯ ꓓꓰꓽ ꓐꓯˍ꓾ ꓪꓴ-ꓢ ꓔꓯ ꓓꓰꓽ ꓕꓱ ꓡꓱ ꓐꓯˍ ꓥ꓿ ꓪꓴ-ꓢ ꓔꓯ ꓓꓰꓽ ꓕꓱ ꓡꓱ ꓐꓯˍ꓿ ꓝꓮꓲ ꓠꓬ ꓕꓱ ꓗꓪ ꓡꓳꓸ ꓠꓬꓲ ꓕꓯ ꓠꓬ ꓪꓴ-ꓢ ꓔꓯ ꓓꓰꓽ ꓪꓴ-ꓢ ꓔꓯ ꓟꓯꓸ ꓕꓱ ꓡꓱ ꓐꓯ꓾ ꓒꓴ ꓔꓯ ꓧꓪꓸ ꓟ ꓡꓰ ꓐꓰ ꓙꓽ ꓗꓴ ꓠꓲꓹ ꓔꓯ ꓧꓪ꓾ ꓚꓵ ꓔ ꓟ ꓒꓵꓽ ꓔꓯ ꓧꓪꓸ ꓟ ꓡꓰ ꓐꓰ ꓙꓽ ꓜꓲꓼ ꓠꓲꓹ ꓔꓯ ꓧꓪ ꓕꓱ ꓡꓱ ꓐꓯ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓬ ꓠꓲꓹ ꓟꓲ ꓒꓴ ꓔꓯ ꓟꓳꓸ ꓓꓵꓽ ꓙꓽ ꓛꓲ ꓡ ꓔꓯ ꓣꓳ ꓡꓳ ꓒꓱ ꓗꓪ ꓒꓴ ꓫꓵꓻ ꓥ ꓠꓬꓲ ꓒꓴ ꓧꓪ ꓢꓴ ꓐꓯ ꓖꓴ ꓟꓽ ꓓ꓿ ꓠꓬꓲꓸ ꓟꓲ ꓦꓬꓼ ꓠꓬꓲ ꓗꓪ ꓕꓲ ꓟꓵꓽ ꓢꓴ ꓠꓬ ꓖꓳ ꓕꓲ ꓟꓵꓽ ꓗꓪ ꓧꓪ꓾ ꓖꓳ ꓕꓲ ꓒꓵꓽ ꓠꓬ ꓚꓱꓹ ꓕꓲ ꓟꓵꓽ ꓗꓪ ꓧꓪ꓾ ꓕꓲ ꓟꓵꓽ ꓢꓴ ꓠꓬ ꓖꓳ ꓞꓳ ꓟꓵꓽ ꓗꓪ ꓧꓪ꓾ ꓠꓬꓲꓸ ꓟꓲ ꓒꓴ ꓧꓪ ꓢꓴ ꓐꓯ ꓖꓴ ꓟꓽ ꓓ꓿ ꓞꓳ ꓘꓹ ꓗꓪ ꓡꓰ ꓞꓳ ꓡꓯꓸ ꓪꓽ ꓡꓯ ꓮꓽ ꓘꓶꓸ ꓟꓽ ꓟꓳꓻ ꓡ ꓕꓱ ꓡꓱ ꓗꓳ꓿ ꓮꓸ ꓫꓵ ꓐꓴ ꓓꓴ ꓒꓴ ꓫꓵꓻ ꓧꓪ꓿ ꓥꓪ ꓠꓴꓽ ꓥꓳꓽ ꓗꓪ ꓠꓬ ꓔ ꓗꓳꓸ ꓪ ꓐꓯˍ ꓥ꓿ ꓥꓪ ꓠꓴꓽ ꓘꓶꓽ ꓒ ꓥꓳꓽ ꓠꓬ ꓔ ꓗꓳꓸ ꓪ ꓕꓱ ꓡꓱ ꓐꓯ꓿ ꓮ ꓡꓲ ꓠꓬꓲ ꓕꓱ ꓐꓯ ꓠꓬ ꓙꓽ ꓗꓴ ꓠꓲꓹ ꓕꓱ ꓟ ꓠꓬ ꓒꓴ ꓫꓵꓻ ꓧꓪ ꓟ ꓡꓰ ꓧꓪ ꓕꓱ ꓡꓱ ꓐꓯˍ ꓥ꓿ ꓡꓳꓽ ꓑ ꓟ ꓔꓯ ꓦ ꓐ ꓕꓲ ꓟ ꓔꓳ ꓔꓳ ꓬꓲꓻ ꓙ ꓗꓷ ꓢꓯꓼ ꓐꓯ ꓢꓴ ꓟꓽ ꓙꓳ꓿ ꓮ ꓟꓬꓲ ꓙꓳ ꓟ ꓚꓰ ꓥꓪ ꓠꓴꓽ ꓢ ꓤ ꓪ ꓓꓴ ꓢ ꓟ ꓪ ꓓꓴ ꓟꓬꓱꓽ ꓪ ꓟꓳꓻ ꓮ ꓙꓳ ꓜꓽ ꓜꓽ ꓔꓶꓸ ꓗꓪ ꓦ ꓐ ꓕꓲ ꓟ ꓖꓶ ꓟꓽ ꓖꓶ ꓡ ꓬꓲ ꓛꓱꓽ ꓝꓲ ꓝꓲ ꓔꓳ ꓕꓱ ꓒꓴ ꓛꓱꓽ ꓟꓽ ꓟꓳ꓿ ꓠꓬꓲꓽ ꓟ ꓧꓪ ꓡꓰ ꓛꓱꓽ ꓝꓲ ꓝꓲ ꓒꓴ ꓟꓽ ꓟꓳ꓾ ꓒꓴ ꓒꓯꓼ ꓟ ꓟꓽ ꓟꓳ꓿ ꓮ ꓟ ꓡꓯꓸ ꓮꓽ ꓔꓳ ꓔꓳ ꓬꓰ ꓢꓴ ꓟꓽ ꓙꓳ ꓥ꓿ ꓒꓴ ꓔꓯ ꓠꓬ ꓟꓶ ꓠꓹ ꓟ ꓧꓪ꓿ ꓖꓳ ꓟ ꓡꓰ ꓙꓽ ꓗꓴ ꓠꓲꓹ ꓔꓯ ꓒꓴ ꓧꓪ ꓟ ꓡꓰ ꓐꓰ ꓚꓵ ꓔ ꓟ ꓔꓯ ꓧꓪ ꓟ ꓡꓰ ꓐꓰ ꓙꓽ ꓗꓴ ꓠꓲꓹ ꓔꓯ ꓧꓪ ꓪ ꓝꓲ ꓕꓱ ꓡꓱ ꓐꓯˍ ꓥ꓿ ꓖꓳ ꓡꓱ ꓠꓬꓲ ꓮ ꓡꓲ ꓥ ꓟꓲ ꓙꓽ ꓗꓴ ꓠꓲꓹ ꓔꓯ ꓠꓬꓲ ꓟꓽ ꓓ ꓟꓽ ꓢ ꓧꓪ ꓪ ꓝꓲ꓿ ꓮꓸ ꓫꓵ ꓐꓴ ꓓꓴ ꓟꓽ ꓓ ꓟꓽ ꓢ ꓣꓳ ꓜꓲ ꓠꓯꓸꓼ ꓗꓪ ꓣꓱꓽ ꓬꓯꓼˍ ꓟ ꓠꓬ ꓙꓽ ꓗꓴ ꓠꓲꓹ ꓪꓴ-ꓢ ꓬꓲ ꓐꓯ ꓘꓶꓽ ꓕꓲ ꓟ ꓥꓳ꓿ ꓖꓳ ꓡꓱ ꓠꓬꓲ ꓮ ꓡꓲ ꓕꓱ ꓥ ꓟꓲ ꓟꓽ ꓧꓪ ꓟꓽ ꓓ꓿ ꓠꓬꓲ ꓘꓶꓻ ꓕꓲ ꓘꓶꓻ ꓗꓪ ꓥ ꓪꓴ-ꓢ ꓬꓲ ꓙꓽ ꓗꓴ ꓠꓲꓹ ꓔꓯ ꓧꓪ ꓟ ꓬꓲ ꓙꓲ ꓖꓴ ꓔꓯ ꓟꓳꓸ ꓐꓳ ꓔ꓿ ꓕꓱ ꓟ ꓔꓯ ꓟꓳꓸ ꓠꓬ 2 ꓕꓱ 5 ꓝꓲꓸ ꓐꓰ 6 ꓝꓲꓸ ꓗꓪ ꓕꓱ ꓡꓱ ꓐꓯˍ꓿ ꓖꓳ ꓡꓱ ꓬꓰ ꓠꓬ ꓬꓲ ꓧꓳꓽ ꓧꓪ ꓔꓯ ꓙꓳ ꓒꓵꓽˍ ꓟ ꓚꓱꓹ ꓠꓴ ꓙꓽ ꓜꓲꓼ ꓡꓰˍ ꓥꓳ꓿ ꓪꓴ-ꓢ ꓔꓯ ꓢꓷꓸ ꓡꓰ ꓚꓱꓹ ꓧꓪ ꓟꓶˍ ꓥꓳ꓿ ꓮ ꓡꓲꓳ ꓐꓯ ꓠꓬ ꓙꓽ ꓗꓴ ꓠꓲꓹ ꓠꓽ ꓬꓲ ꓧꓳꓽ ꓧꓪ ꓡꓰ ꓖꓶ ꓡ ꓟ ꓥ ꓡꓳ꓿ ꓢꓷꓸ ꓠꓲꓹ ꓐꓰ ꓙꓽ ꓜꓲꓼ ꓠꓲꓹ ꓠꓬ ꓬꓲ ꓟꓷꓽ ꓠꓷꓹ ꓗꓪ ꓐꓰ ꓡ ꓟ ꓥ ꓡꓳ ꓕꓱ ꓡꓱ ꓐꓯˍ꓿ ꓖꓳ ꓡꓱ ꓠꓬꓲ ꓙꓽ ꓗꓴ ꓠꓲꓹ ꓢꓷꓸ ꓠꓲꓹ ꓕꓱ ꓟ ꓠꓬ ꓪꓴ-ꓢ ꓔꓯ ꓙꓳ ꓒꓵꓽ ꓢꓴ ꓐꓱ ꓶ ꓪ ꓓꓻ ꓥ꓿ ꓮꓽ ꓙꓵ ꓢꓴ ꓠꓽ ꓪ ꓟꓽ ꓓ ꓐꓷˍ ꓠꓲ ꓪꓴ-ꓢ ꓔꓯ ꓟꓳꓸ ꓧꓪ ꓢꓴ꓾ ꓪꓴ-ꓢ ꓔꓯ ꓟꓳꓸ ꓟꓶꓽ ꓢꓲꓼ ꓢꓴ꓾ ꓪꓴ-ꓢ ꓔꓯ ꓟꓳꓸ ꓠꓲꓹ ꓒꓵꓽ ꓠꓲꓹ ꓡꓱ ꓢꓴ꓾ ꓪꓴ-ꓢ ꓔꓯ ꓟꓳꓸ ꓟꓶꓽ ꓢꓲꓼ ꓢꓴ꓾ ꓦ ꓔꓯ ꓟꓳꓸ ꓟꓶꓽ ꓢꓲꓼ ꓢꓴ ꓪ ꓓꓻ ꓥ ꓙꓳ꓿ ꓮꓽ ꓔꓳ ꓔꓳ ꓠꓽ ꓪ ꓟꓽ ꓓ ꓥ꓿ ꓖꓳ ꓡꓱ ꓠꓬꓲ ꓣꓳ ꓕꓲ ꓡꓱ ꓕꓲ ꓣꓳ ꓠꓬ ꓪꓴ-ꓢ ꓔꓯ ꓙꓳ ꓒꓵꓽˍ ꓟ ꓠꓲꓹ ꓟ ꓗꓪ ꓐꓰ ꓧꓪ ꓓꓰꓽˍ ꓕꓯ ꓠꓽ ꓪꓴ-ꓢ ꓣꓳ ꓔꓯ ꓡꓳꓽ ꓖꓶ ꓡ ꓐꓷ ꓥ꓿ ꓪꓴ-ꓢ ꓣꓳ ꓔꓯ ꓡꓳꓽ ꓖꓶ ꓡ ꓐꓷ꓿ ꓮ ꓡꓲꓳ ꓐꓯ ꓠꓬ ꓥꓳꓽ ꓙꓱ ꓕꓳ 1 ꓕꓱ 7 ꓝꓲꓸ ꓥꓳꓽ ꓙꓱ ꓕꓳ ꓶ 9 ꓕꓱ 10 ꓝꓲ꓾ ꓥꓳꓽ ꓙꓱ ꓕꓳ ꓶ 15 ꓕꓱ 30 ꓝꓲ ꓗꓪ ꓠꓬ ꓬꓰ-ꓧꓳ-ꓧꓪ ꓔꓯ ꓙꓳ ꓒꓵꓽˍ ꓟ ꓠꓬ ꓙꓽ ꓗꓴ ꓠꓲ ꓪꓴꓸ ꓔꓴˍ ꓟ ꓥ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓔꓯ ꓙꓳ ꓒꓵꓽˍ ꓟ ꓠꓬ ꓬꓳ-ꓦ ꓡꓱ ꓢꓴ ꓕꓲ ꓣꓳ ꓬꓲ ꓚꓰ ꓥ ꓡꓳ꓿ ꓬꓲꓼ ꓤ ꓠꓬꓲ ꓤ ꓐꓴ꓾ ꓪꓴ-ꓢ ꓔꓯ ꓙꓳ ꓒꓵꓽˍ ꓕꓯ ꓠꓬ ꓖꓳ ꓫꓵꓽ ꓬꓰˍ ꓟꓲ ꓣꓳ ꓖꓶ ꓬꓰ ꓒꓬꓱꓼ ꓡ꓾ ꓕꓱ ꓟ ꓬꓰˍ ꓟꓲ ꓬꓰ ꓒꓬꓱꓼ ꓡ꓿ ꓖꓳ ꓡꓱ ꓠꓬꓲ ꓪꓴ-ꓢ ꓔꓯ ꓙꓳ ꓒꓵꓽˍ ꓟ ꓙꓽ ꓗꓴ ꓠꓲ ꓟ ꓠꓬ ꓬꓲ ꓚꓰ ꓥ ꓢꓲ ꓠꓲ ꓪꓴ-ꓢ ꓔꓯ ꓙꓳ ꓒꓵꓽˍ ꓟ ꓠꓲꓹ ꓟ ꓗꓷ ꓔ ꓕꓯ ꓠꓬ ꓠꓱꓸ ꓐꓯꓼ ꓟ ꓠꓬ ꓪꓴ-ꓢ ꓗꓪ ꓐꓰ ꓣꓳ ꓔꓯ ꓕꓱ ꓡꓱ ꓙꓽ ꓖꓶ ꓡ ꓫꓵꓽ ꓙꓳˍ ꓐꓷ ꓥ꓿ ꓬꓲ ꓚꓰ ꓪꓴꓸ ꓕꓳ ꓶ 6 ꓕꓱ 8 ꓝꓲ ꓝꓮꓲ ꓠꓬ 22 ꓝꓲ 7 ꓕꓱ 1 ꓝꓲ ꓪ ꓠꓬ ꓠꓴ ꓪꓽ ꓠꓬ ꓪꓴ-ꓢ ꓔꓯ ꓒꓵꓽ ꓛꓴˍ ꓡꓳ ꓕꓱ ꓡꓱ ꓐꓯˍ꓿ ꓬꓳ-ꓐꓲ ꓔꓯ ꓥ ꓟꓲ ꓬꓳ-ꓐꓲ ꓠꓬ ꓪꓴ-ꓢ ꓔꓯ ꓙꓳ ꓒꓵꓽˍ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓔꓯ ꓙꓳ ꓒꓵꓽˍ ꓟ ꓡ ꓞꓳ ꓠꓬ ꓪꓴ-ꓢ ꓗꓪ ꓛꓳꓽ ꓥ꓾ ꓪꓴ-ꓢ ꓐꓰ ꓛꓳꓽ ꓒꓯꓹ ꓒꓬꓱꓼ ꓡ ꓓꓻ ꓫꓵꓽ ꓥꓳ꓿ ꓖꓳ ꓡꓱ ꓠꓬꓲ ꓟꓲ ꓣꓳ ꓞꓳ ꓙꓳ ꓚꓱꓹ ꓡꓰ ꓮ ꓡꓲ ꓥ꓿ ꓚꓵ ꓚꓵ ꓪꓴ-ꓢ ꓔꓯ ꓙꓳ ꓒꓵꓽ ꓔꓬ꓾ ꓪꓴ-ꓢ ꓔꓯ ꓙꓳ ꓒꓵꓽ ꓢꓴ ꓠꓬ ꓝꓴꓲ ꓡꓯꓼ ꓫꓵ ꓟꓽ ꓬꓰ ꓔꓬ ꓐꓯˍ ꓟ ꓖꓶ ꓕꓲ ꓘꓶꓽ ꓙꓳˍ ꓥ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓙꓽ ꓗꓴ ꓠꓲ ꓡꓰ ꓧꓪ ꓟ ꓠꓬ ꓪꓴ-ꓢ ꓔꓯ ꓙꓳ ꓒꓵꓽ ꓗꓴ ꓡ ꓡꓳ ꓐꓯˍ꓿ ꓬꓲ ꓙꓽ ꓗꓴ ꓠꓲ ꓟ ꓣꓳ ꓟꓶ ꓡꓰ ꓕꓯ ꓠꓬ ꓪꓴ-ꓢ ꓔꓯ ꓮ ꓡꓲ ꓠꓲꓹ ꓠꓵ ꓠꓹ ꓟ꓾ ꓮ ꓡꓲ ꓒꓵꓽ ꓠꓹ ꓟ꓾ ꓮ ꓡꓲ ꓫꓱꓸ ꓖꓶ ꓠꓹ ꓟ꓾ ꓬꓲ ꓔꓯ ꓮ ꓡꓲ ꓔꓲ ꓠꓹ ꓟ꓾ ꓮ ꓡꓲ ꓣꓱꓽ ꓙ ꓠꓹ ꓟ꓾ ꓮꓽ ꓚꓵꓸ ꓠꓬ ꓪꓴ-ꓢ ꓔꓯ ꓙꓳ ꓒꓵꓽˍ ꓟ ꓗꓪ ꓐꓰ ꓧꓪ ꓟꓶ ꓓꓻ ꓫꓵꓽ ꓥ ꓐꓷˍ꓿ ꓖꓳ ꓡꓱ ꓠꓬꓲ ꓪꓴ-ꓢ ꓔꓯ ꓙꓳ ꓒꓵꓽ ꓢꓴ ꓠꓯ ꓪꓴ-ꓢ ꓬꓲ ꓙꓽ ꓗꓴ ꓠꓲꓹ ꓡꓴꓽ ꓖꓶ ꓡ ꓡꓳ꓿ ꓪꓴ-ꓢ ꓠꓽ ꓣꓳ ꓔꓯ ꓮꓽ ꓙꓵ ꓡꓱꓸ ꓠꓬꓲ ꓙꓲˍ ꓟ ꓡꓰ ꓖꓶˍ ꓫꓵꓽ ꓥ ꓐꓷ ꓡꓯ꓿ ꓥ ꓙꓲˍ ꓟ ꓡꓰ ꓖꓶˍ ꓐꓷ꓿ ꓪꓴ-ꓢ ꓠꓽ ꓟꓽ ꓙꓲ ꓫꓵꓽ ꓟꓽ ꓖꓶ꓿ ꓕꓲ ꓗ ꓕꓲ ꓧꓪꓹ ꓠꓬꓲ ꓙꓲ ꓔꓲ ꓗꓪ ꓙꓲ ꓔꓲ ꓢꓲ ꓠꓬꓲ ꓟꓽ ꓙꓲ ꓟ ꓬꓲ ꓛꓵꓽ ꓗꓷ ꓗꓷ ꓩꓴ ꓡ ꓥ꓿ ꓣꓳ ꓢꓲ ꓖꓴ ꓟꓽ ꓓ ꓥ꓿ ꓟꓽ ꓙꓲ ꓟ ꓬꓲ ꓛꓵꓽ ꓗꓷ ꓕꓱ ꓡꓰ ꓕꓲ ꓟ ꓔ ꓩꓴ ꓡ ꓟ ꓫꓱ ꓫꓱ ꓖꓶ ꓩꓴ ꓡ ꓟ ꓖꓶ ꓙꓳˍ꓿ ꓕꓲ ꓧꓪꓹ ꓧꓪ ꓟꓽ ꓙꓲ ꓫꓵꓽ ꓗꓷ ꓛꓳꓽ ꓒꓯꓹ ꓔꓯ ꓪꓴꓻ ꓤ ꓡꓰ ꓟ ꓖꓶ ꓙꓳˍ꓿ ꓠꓬꓲꓸ ꓟꓲ ꓥꓪ ꓐꓳ ꓗꓸ ꓪꓴꓻ ꓤ ꓬꓰ ꓕꓯ ꓥꓪ ꓢ ꓗꓸ ꓪꓴꓻ ꓕꓯ ꓠꓬꓲꓽ ꓗꓸ ꓒꓵꓽ ꓔꓯꓹ ꓡꓯ ꓐꓯˍ꓾ ꓥ ꓢ ꓗꓸ ꓪꓴꓻ ꓗꓷ ꓪ ꓐꓯ ꓖꓴ꓿ ꓮ ꓕꓯ ꓢ ꓗꓸ ꓒꓵꓽ ꓖꓶ ꓪ ꓡꓰ ꓥ ꓐꓯ ꓠꓲꓹ ꓫꓵˍ ꓟ ꓫꓵꓽ ꓥ꓿ ꓣꓳ ꓕꓱ ꓡꓱ ꓕꓱ ꓠꓬ ꓙꓲˍ ꓟ ꓔꓯ ꓟꓳꓸ ꓢꓲ ꓣꓳ ꓠꓹ ꓟ ꓪꓴ-ꓢ ꓠꓬ ꓬꓲ ꓪꓴꓸ ꓙꓲˍ ꓟ ꓬꓰ ꓢꓴ ꓥꓳ꓿ ꓬ-ꓗꓴ-ꓔꓴ 1 ꓕꓱ 17 ꓝꓲ ꓗꓪ ꓠꓬ ꓙꓲˍ ꓟ ꓐꓰ ꓪꓴꓽ ꓓꓰˍ ꓟ ꓡꓯꓼ ꓫꓴ ꓖꓶ ꓢꓴ ꓠꓬ ꓠꓬꓲ ꓟꓳꓻ ꓓꓴ ꓐꓹ ꓐ ꓔꓯ ꓐꓰ ꓡꓻ ꓟ ꓥ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓠꓽ ꓠꓴ ꓐꓰ ꓥꓪ ꓛꓳꓽ ꓕꓲ ꓡꓱ ꓕꓲ ꓕꓯ ꓙꓲˍ ꓟ ꓡꓰ ꓖꓶˍ꓿ ꓪꓴ-ꓢ ꓠꓽ ꓟꓽ ꓙꓲ ꓫꓴ ꓗꓳꓸ ꓣꓳ ꓟ ꓔꓯ ꓖꓶ ꓗꓳꓸ ꓙꓳ꓿ ꓖꓳ ꓕꓲ ꓜꓲ ꓢꓲ ꓡ ꓞꓳ ꓖꓶ ꓗꓳꓸ ꓣꓳ ꓐꓯ ꓬꓲꓼ ꓑ ꓙꓽ ꓠꓬ ꓟꓽ ꓙꓳ ꓚꓰ꓿ ꓕꓲ ꓗꓹ ꓕꓲ ꓧꓪꓹ ꓪꓴ-ꓢ ꓔꓯ ꓟꓽ ꓒꓵꓽ ꓟ ꓑꓶꓸ ꓓꓴ꓾ ꓕꓲ ꓗꓹ ꓕꓲ ꓧꓪꓹ ꓪꓴ-ꓢ ꓚꓱꓽ ꓗꓪ ꓧꓹ ꓙ ꓟ ꓑꓶꓸ ꓓꓴ ꓟꓸ ꓙ ꓟ ꓠꓽ ꓙꓳˍ ꓟ ꓥ꓿ ꓮ ꓡꓲ ꓐꓯ ꓠꓬꓲ ꓪꓴ-ꓢ ꓠꓬꓲ ꓬꓲ ꓠꓲ ꓠꓵˍ ꓟ ꓤ ꓠꓱ ꓔꓯ ꓬꓲ ꓟꓸ ꓙ ꓡꓳ ꓕꓱ ꓡꓱ ꓐꓯˍ꓿ ꓖꓳ ꓡꓱ ꓟꓲ ꓪꓴ-ꓢ ꓕꓱ ꓕꓲ ꓠꓬ ꓙꓲˍ ꓟ ꓥ꓾ ꓙꓲˍ ꓟ ꓡꓯꓼ ꓫꓴ ꓖꓶ ꓢꓴ ꓥ ꓡꓳ ꓐꓯˍ ꓥ꓿ ꓙꓲˍ ꓟ ꓐꓰ ꓪꓴꓽ ꓓꓰˍ ꓟ ꓡꓯꓼ ꓫꓴ ꓠꓬ ꓪꓴ-ꓢ ꓡꓱꓽ ꓔꓯ ꓖꓶ ꓡ ꓡꓳ ꓐꓯˍ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓬ ꓪꓴ-ꓢ ꓬꓲ ꓙꓽ ꓗꓴ ꓠꓲꓹ ꓔꓯ ꓧꓪ ꓟ ꓠꓬ ꓪꓴ-ꓢ ꓔꓯ ꓙꓳ ꓒꓵꓽˍ ꓟ ꓬꓲ ꓗꓹ ꓚꓵ ꓥꓳ ꓐꓯˍ ꓟ ꓥ ꓡꓳ꓿ ꓢ ꓘꓶꓽ ꓕꓲ ꓘꓶꓽ ꓗꓪ ꓠꓬ ꓪꓴ-ꓢ ꓬꓲ ꓙꓽ ꓗꓴ ꓠꓲꓹ ꓔꓯ ꓘꓳ ꓣꓴ ꓟꓶ ꓢꓴ ꓬꓲ ꓙꓲ ꓖꓴ ꓠꓬ ꓮꓸ ꓫꓵ ꓥ ꓥ꓿ ꓪꓴ-ꓢ ꓬꓲ ꓙꓽ ꓗꓴ ꓠꓲꓹ ꓔꓯ ꓘꓳ ꓣꓴ ꓢꓴ ꓬꓲ ꓙꓲ ꓖꓴ ꓠꓬ 2 ꓕꓱ 7 ꓝꓲꓸ ꓐꓰ 8 ꓝꓲꓸ ꓗꓪ ꓕꓱ ꓡꓱ ꓐꓯˍ꓿ ꓬꓲ ꓠꓬ ꓙꓲ-ꓫꓬ ꓢꓴ ꓐꓱ ꓶ ꓔꓱꓹˍ ꓟ ꓙꓽ ꓗꓴ ꓠꓲꓹ ꓫ ꓔ ꓖꓶˍ ꓡꓳ꓿ ꓬꓲ ꓠꓬ ꓔꓱꓹˍ ꓟ ꓚꓱꓹ ꓚ ꓢꓴ ꓐꓴ ꓚꓬ ꓠꓲ ꓥ ꓡꓳ꓿ ꓬꓲ ꓠꓬ ꓔꓱꓹ ꓜꓳꓽˍ ꓟ ꓚꓱꓹ ꓗꓪ ꓚ ꓢꓴ ꓔꓯ ꓡꓳꓸ ꓙ ꓢꓴ ꓥ ꓡꓳ꓿ ꓬꓲ ꓔꓯ ꓦ ꓡꓱ ꓢꓴ ꓔꓯ ꓕꓶꓻ ꓡꓰ ꓝꓲ ꓓꓴ ꓥ ꓡꓳ꓿ ꓝꓮꓲ ꓠꓬ 11꓾ 12꓾ ꓙꓽ ꓗꓴ ꓠꓲꓹ ꓠꓬ ꓠꓴ ꓔꓯ ꓡꓳꓸ ꓙ ꓢꓴ ꓬꓰˍ ꓥꓳ꓿ ꓙꓽ ꓜꓲꓼ ꓠꓲꓹ ꓠꓬ ꓠꓴ ꓔꓯ ꓔ ꓙ ꓢꓴ ꓬꓰˍ ꓥꓳ꓿ ꓠꓴ ꓔꓯ ꓠꓬ ꓥꓶˍ ꓟ ꓚꓱꓹ ꓗꓪ ꓐꓰ ꓚꓬꓴ ꓓꓳ ꓡ ꓥꓳ꓿ ꓠꓲꓹ ꓒꓳꓹ ꓘꓶꓽ ꓫꓸ ꓕꓱ ꓢꓴ ꓗꓪ ꓐꓰ ꓫꓳꓹ ꓓꓳ ꓡ ꓥꓳ ꓕꓱ ꓡꓱ ꓐꓯˍ꓿ ꓖꓳ ꓡꓱ ꓠꓬꓲ ꓪꓴ-ꓢ ꓬꓲ ꓙꓽ ꓗꓴ ꓠꓲꓹ ꓔꓯ ꓘꓳ ꓣꓴ ꓟꓶ ꓢꓴ ꓠꓬ ꓕꓲ ꓠꓬ ꓙꓲ ꓫꓬꓻˍ ꓟ ꓑꓯꓹ ꓟꓶˍ ꓥꓳ ꓐꓯˍ꓿ ꓣꓳ ꓢꓷꓸ ꓡꓰ ꓢꓷꓸ ꓟꓽ ꓖꓴ ꓫꓵꓽ ꓪꓴ-ꓢ ꓗꓪ ꓐꓰ ꓟꓲꓽ ꓬꓰ ꓡ ꓟ꓾ ꓣꓳ ꓡꓰ ꓟꓽ ꓙꓽ ꓜꓲꓼ ꓫꓵꓽ꓾ ꓣꓳ ꓡꓰ ꓟꓽ ꓒꓵꓽ ꓢꓴ ꓐꓯˍ ꓟꓲ ꓪꓴ-ꓢ ꓬꓲ ꓙꓽ ꓗꓴ ꓠꓲꓹ ꓔꓯ ꓘꓳ ꓣꓴ ꓢꓴ ꓔꓯ ꓠꓽ ꓙꓲ ꓫꓬꓻˍ ꓟ ꓟꓶ ꓡꓰ ꓝꓲˍ ꓥ ꓕꓱ ꓡꓱ ꓐꓯˍ꓿ ꓝꓮꓲ ꓠꓬꓲ ꓪꓴ-ꓢ ꓬꓲ ꓙꓽ ꓗꓴ ꓠꓲꓹ ꓔꓯ ꓘꓳ ꓣꓴ ꓢꓴ ꓠꓬ ꓚꓬ ꓠꓲ ꓥ ꓡꓳ ꓐꓯˍ꓿ ꓮꓽ ꓠꓱ ꓚꓬ ꓠꓲ ꓠꓬ ꓮ ꓡꓲ ꓐꓯ ꓢꓴ ꓕꓱ ꓡꓱ ꓔ ꓢꓲ ꓥ ꓗꓹ ꓧꓳꓹ ꓬꓰ ꓠꓯ ꓗꓹ ꓧꓳꓹ ꓢꓲ ꓛꓲ ꓧꓳꓹ ꓬꓰ ꓚꓬ ꓠꓲ ꓕꓱ ꓟ ꓣꓳ ꓔꓯ ꓟꓽ ꓬꓲꓼ ꓡ ꓠꓹ ꓐꓱ ꓗꓹ ꓡꓯꓽ ꓘꓳ ꓓꓴ꓿ ꓖꓳ ꓡꓱ ꓠꓬꓲ ꓪꓴ-ꓢ ꓬꓲ ꓙꓽ ꓗꓴ ꓠꓲꓹ ꓔꓯ ꓟꓶˍ ꓕꓯ ꓠꓬ ꓚꓬ ꓕꓲ ꓟ ꓪꓴꓸ ꓙꓳ ꓥ꓿ ꓣꓳ ꓔꓯ ꓔ ꓙ ꓓꓴ ꓮ ꓡꓲ ꓐꓯ ꓣꓳ ꓔꓯ ꓔ ꓙ ꓓꓴ ꓕꓱ ꓗꓹ ꓘꓶꓽ ꓪꓴꓸ ꓙꓳ ꓐꓱ ꓫꓱ ꓫꓱ ꓣꓳ ꓔꓯ ꓔ ꓙ ꓓꓴ ꓥ ꓐꓯˍ꓿ ꓖꓳ ꓡꓱ ꓠꓬꓲ ꓪꓴ-ꓢ ꓬꓲ ꓔ ꓙ ꓟ ꓣꓱꓽ ꓛꓰ ꓠꓯ ꓓꓵꓹ ꓓꓵꓽ ꓙ ꓟꓽ ꓗꓴ ꓥ꓿ ꓖꓳ ꓡꓱ ꓠꓬꓲ ꓙꓽ ꓗꓴ ꓠꓲꓹ ꓔꓯ ꓧꓪ ꓟꓶ ꓢꓴ ꓠꓯ ꓚꓬ ꓠꓲ ꓥ ꓡꓳ ꓕꓱ ꓡꓱ ꓐꓯˍ꓿ ꓠꓬꓲꓸ ꓟꓲ ꓣꓳ ꓕꓱ ꓡꓱ ꓕꓱ ꓔꓯ ꓔ ꓙ ꓓꓴ ꓥ ꓟꓲ ꓪꓴ-ꓢ ꓐꓯ ꓘꓶ ꓥꓳ꓿ ꓬꓲ-ꓩꓴ-ꓢꓴ ꓕꓳ ꓶ 6 ꓕꓱ 17 ꓝꓲꓸ ꓗꓪ ꓠꓬ ꓠꓲꓽ ꓔꓯ ꓧꓪꓸ ꓡꓰ ꓓꓴ ꓠꓬ ꓮꓸ ꓫꓵ ꓐꓯˍ꓾ ꓢꓲꓽ ꓫꓬ ꓟ ꓦ ꓮꓸ ꓕꓽ ꓟꓶ ꓛꓴ ꓥ ꓡꓳ ꓐꓯˍ꓿ ꓢꓲꓽ ꓫꓬ ꓟ ꓦ ꓮꓸ ꓕꓽ ꓟꓶ ꓛꓴ ꓠꓬ ꓡꓰ ꓐꓯˍ꓾ ꓪꓴ-ꓢ ꓐꓯ ꓘꓶ ꓥ ꓡꓳ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓔꓯ ꓔ ꓙ ꓓꓴ ꓠꓬ ꓪꓴ-ꓢ ꓐꓯ ꓘꓶ ꓥ ꓐꓴ꓿ ꓚꓬꓹ ꓡꓰ ꓐꓰ ꓣꓳ ꓔꓯ ꓪꓴ-ꓢ ꓐꓯ ꓘꓶ ꓡꓰ ꓕꓱ ꓡꓱ ꓕꓴ ꓔ ꓕꓯ ꓠꓬ ꓟꓽ ꓘꓶꓻ ꓡꓶ꓿ ꓖꓳ ꓟ ꓑꓳꓸ ꓓꓴ ꓠꓲꓽ ꓪ ꓔꓲ ꓠꓬ ꓪꓴ-ꓢ ꓔꓯ ꓡꓰ ꓐꓯ꓾ ꓪꓴ-ꓢꓺꓳ꓾ ꓬꓳ-ꓐꓲ ꓔꓯ ꓠꓴ ꓐꓱ ꓪꓴꓸ ꓙꓳ ꓕꓳ ꓔ ꓟ ꓑꓳꓸ ꓓꓴ ꓠꓴ ꓮꓸ ꓫꓵ ꓡꓰ ꓟꓽ ꓗꓷ ꓡꓰˍ ꓡꓯ ꓕꓱ ꓡꓱ ꓐꓯˍ ꓡꓳ ꓟ ꓥ꓿ ꓖꓳ ꓡꓱ ꓠꓬꓲ ꓪꓴ-ꓢ ꓡꓰ ꓬꓲ ꓐꓱ ꓕꓳ ꓔ ꓟ ꓠꓬ ꓣꓳ ꓟꓽ ꓟꓳꓻˍ ꓟꓲ ꓚꓵ ꓚꓵ ꓮ ꓟꓬ ꓐꓱ ꓛꓲ ꓣꓳ ꓮ ꓟꓬ ꓛꓲ ꓣꓳ ꓔꓯ ꓕꓳ ꓖꓶ ꓔ ꓡꓰ ꓟꓽ ꓢꓷ꓿ ꓬꓲ ꓤ ꓬꓲ ꓠꓱ ꓔꓯ ꓗꓽ ꓙˍ ꓟ ꓕꓲ ꓧꓪꓹ ꓧꓪ ꓖꓶ ꓫꓵ ꓬꓲ ꓐꓬꓱꓽ ꓗꓪ ꓟꓳꓻ ꓕꓽ ꓠꓬꓲ ꓟ ꓟꓶ ꓦ ꓘꓶꓸ ꓜꓯꓼ ꓕꓯ ꓬꓲ ꓟ ꓟ ꓡꓰ ꓬꓰ ꓠꓴ ꓠꓴ ꓡꓰ ꓟꓳꓻ ꓪ꓿ ꓬꓲ ꓟ ꓟ ꓠꓽ ꓬꓲ ꓓꓵ ꓡꓰ ꓟ ꓕꓱ ꓡꓱ ꓒꓬꓱꓽ ꓢꓲ ꓠꓲ ꓬꓲ ꓤ ꓬꓲ ꓠꓱ ꓔꓯ ꓕꓱ ꓡꓱ ꓮ ꓟ ꓠꓬꓲ ꓟ ꓖꓶ ꓓꓵꓽ ꓙ ꓟꓶˍ ꓟ ꓥ꓿ ꓟꓶ ꓦ ꓖꓽ ꓖꓽ ꓜꓯꓼ ꓕꓽ ꓬꓲ ꓓꓵ ꓡꓰ ꓟ ꓕꓱ ꓡꓱ ꓒꓬꓱꓽ ꓢꓲ ꓬꓲ ꓤ ꓠꓱ ꓕꓱ ꓡꓱ ꓪ ꓔꓳ ꓫꓵꓽ ꓟꓳˍ ꓮ ꓠꓯ ꓖꓳ ꓟ ꓢꓲ ꓟꓽ ꓞꓲ ꓪꓴ-ꓢ ꓠꓬꓲ ꓔꓯ ꓚꓰ ꓚꓬ ꓠꓲꓹ ꓡꓲ ꓣꓳ ꓔꓯ ꓔ ꓙ ꓡꓳ ꓙ ꓡꓳ ꓐꓯˍ ꓟ ꓔꓯ ꓕꓱ ꓡꓱ ꓡꓳ ꓟꓳˍ ꓥ꓿ ꓠꓬꓲ ꓟꓲ ꓠꓯ ꓞꓲꓼ ꓣꓳ ꓖꓶ ꓠꓯ ꓞꓲꓼ ꓪꓴꓽ ꓝꓳˍ ꓥ ꓠ ꓖꓶ ꓠ ꓝꓳˍ꓿ ꓮ ꓡꓯ ꓠꓬ ꓞꓲꓼ ꓕꓲ ꓕꓴꓽ ꓟ ꓗꓪ ꓠꓬ ꓚꓱꓹ ꓬꓲ ꓘꓴꓽ ꓗꓪ ꓠꓬ ꓬꓲ ꓕꓳꓽ ꓐꓳ ꓔ ꓠꓯ ꓞꓲꓼ ꓕꓲ ꓟ ꓮꓸ ꓫꓵ ꓮꓸ ꓫꓵ ꓓꓻ ꓐꓯ ꓠꓴ ꓟ ꓮ ꓠꓯ ꓕꓲ ꓚꓳꓹ ꓐꓳ ꓔꓳ ꓫꓵꓽ ꓟ ꓥ꓿ ꓖꓳ ꓫꓵꓽ ꓖꓶ ꓠꓻ ꓙꓳ꓾ ꓠꓬꓲ ꓫꓵꓽ ꓖꓶ ꓓꓻ ꓙꓳ꓾ ꓙꓱ ꓫꓵꓽ ꓖꓶ ꓓꓻ꓾ ꓡꓰ ꓖꓳ ꓟꓽ ꓓ ꓚꓬ ꓚꓬ ꓪꓴꓸ ꓠꓬꓲ ꓓꓻ ꓟꓽ ꓢꓷ꓿ ꓖꓳ ꓫꓵꓽ ꓔꓯ ꓖꓶ ꓓꓻ ꓙꓳ꓾ ꓠꓬꓲ ꓫꓵꓽ ꓖꓶ ꓔꓯ ꓓꓻ ꓙꓳ ꓐꓯ ꓠꓴ ꓮ ꓠꓯ ꓐꓯ ꓖꓳ ꓟꓽ ꓓ ꓡꓰ ꓖꓳ ꓟꓽ ꓓ ꓠꓯ ꓞꓲꓼ ꓬꓲ ꓕꓳꓽ ꓥꓳ ꓖꓳ ꓡꓱ ꓐꓳ ꓓ꓿ ꓖꓳ ꓡꓱ ꓠꓬꓲ ꓠꓯ ꓞꓲꓼ ꓪꓴꓽ ꓢꓴ ꓠꓬ ꓚꓵ ꓚꓵ ꓓꓻ ꓡꓰ ꓥꓳ ꓐꓯˍ ꓟ ꓕꓱ ꓡꓱ ꓫꓵꓽ ꓐꓳ ꓔ ꓟ ꓔꓯ ꓕꓱ ꓡꓱ ꓡꓳꓸ ꓟꓳˍ ꓥ꓿ ꓖꓳ ꓖꓳ ꓟꓽ ꓓ ꓕꓱ ꓡꓱ ꓗꓹ ꓮꓽ ꓟꓬꓹ ꓫꓵꓽ ꓠꓻ ꓫꓵꓽ ꓮꓽ ꓟꓬꓹ ꓫꓵꓽ ꓗꓪ ꓐꓰ ꓗꓽ ꓙ ꓡꓳ ꓓꓻ ꓡꓰ ꓥꓳ ꓕꓱ ꓡꓱ ꓐꓯ ꓔ꓿ ꓪꓴ-ꓢ ꓬꓲ ꓙꓽ ꓗꓴ ꓠꓲꓹ ꓕꓱ ꓟ ꓣꓳ ꓣꓳ ꓟꓶ ꓕꓯ ꓥ ꓟꓲ ꓪꓴ-ꓢ ꓬꓲ ꓚꓬ ꓠꓲ ꓠꓬ ꓠꓴ ꓐꓰ ꓥꓪ ꓔꓯ ꓔ ꓙ ꓡꓳ ꓐꓯˍ ꓟ ꓔꓯ ꓟꓳꓸ ꓡꓳꓸ ꓟꓳˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓟꓲ ꓣꓳ ꓠꓬ ꓐꓱ ꓫꓱ ꓫꓱ ꓪꓴ-ꓢ ꓔ ꓙ ꓟ ꓟꓳˍ ꓟꓲ ꓪꓴ-ꓢ ꓬꓲ ꓕꓳ ꓶ ꓗꓪ ꓐꓯ ꓔ ꓟ ꓐꓴ ꓓꓴ ꓥꓪ ꓔꓯ ꓪꓴ-ꓢ ꓡꓳꓸ ꓙ ꓔꓬ ꓐꓷ ꓐꓯˍ ꓟ ꓔꓯ ꓕꓱ ꓡꓱ ꓡꓳꓸ ꓟꓳ ꓓ ꓥ꓿ ꓡꓲ ꓘꓶꓻ ꓕꓲ ꓘꓶꓻ ꓗꓪ ꓪꓴ-ꓢ ꓬꓲ ꓙꓽ ꓗꓴ ꓠꓲꓹ ꓙꓳ ꓢꓴ ꓠꓬ ꓬꓲ ꓙꓲꓽ ꓙꓳ ꓟꓽ ꓙꓳ ꓐꓱ ꓐ ꓡ ꓡꓳ꓿ ꓕꓱ ꓟ ꓠꓬ ꓠꓬꓲꓽ ꓕꓱ ꓗꓴ ꓝꓲꓸ ꓗꓪ ꓥ꓿ ꓠꓬꓲꓽ ꓕꓱ ꓗꓴ ꓝꓲꓸ ꓪ ꓕꓱ ꓡꓱ ꓐꓯˍ꓾ ꓥꓪ ꓐꓯ ꓘꓶꓽ ꓔꓯ ꓠꓴ ꓠ ꓠꓹ ꓠꓬ ꓙꓲꓻ ꓫꓬꓻˍ ꓟ ꓔꓱꓹˍ ꓟ ꓐꓯ ꓟꓴ ꓒꓬꓱꓽ ꓕꓽ ꓢꓲ ꓠꓯꓹ ꓟ ꓐꓰ ꓙꓲˍ ꓟ ꓚꓱꓹ ꓥ ꓕ ꓑꓳꓸ ꓠꓴ ꓙ ꓤꓲꓽ ꓡꓰˍ ꓥꓳ ꓕꓱ ꓡꓱ ꓐꓯˍ꓿ ꓖꓳ ꓡꓱ ꓠꓬꓲ ꓪꓴ-ꓢ ꓬꓲ ꓙꓽ ꓗꓴ ꓠꓲꓹ ꓕꓱ ꓟ ꓣꓳ ꓟꓶ ꓡꓰ ꓕꓯ ꓠꓬ ꓕꓱ ꓟ ꓬꓲ ꓬꓲ ꓙꓲꓽ ꓙꓳ꓾ ꓕꓱ ꓟ ꓬꓲ ꓬꓲ ꓙꓲꓽ ꓟꓽ ꓙꓳ ꓐꓯˍ ꓟ ꓣꓳ ꓐꓱ ꓐ ꓡ ꓡꓳ ꓕꓱ ꓡꓱ ꓐꓯˍ꓿ ꓕꓱ ꓟ ꓠꓽ ꓔꓱꓹˍ ꓟ ꓮꓸ ꓫꓵ ꓥ꓾ ꓔꓱꓹˍ ꓟ ꓠꓬ ꓔꓱꓹˍ ꓟ ꓗꓪ ꓣꓳ ꓮ ꓡꓲ ꓫꓱꓽ ꓠ ꓔ꓾ ꓔꓱꓹˍ ꓟ ꓗꓪ ꓫꓱꓽ ꓠꓬ ꓮ ꓡꓲ ꓬꓲ ꓙꓲ ꓖꓴ ꓙꓳˍ ꓐꓯˍ ꓟ ꓪꓴ-ꓢ ꓬꓲ ꓔꓱꓹ ꓚꓵˍ ꓟ ꓠꓯꓸꓼ ꓗꓪ ꓣꓳ ꓕꓱ ꓡꓱ ꓞꓳ ꓙꓳ ꓐ ꓡ ꓥ꓿ ꓝꓮꓲ ꓠꓬ ꓕꓱ ꓗꓪ ꓐꓯ ꓕꓯ ꓠꓬ 9 ꓝꓲꓸ ꓗꓪ ꓙꓲ ꓫꓬꓻ ꓟ ꓐꓰ ꓔꓱꓹˍ ꓟ ꓐꓯ ꓟꓴ ꓕꓱ ꓡꓱ ꓘꓶꓽ ꓐꓯˍ꓿ ꓠꓬꓲꓸ ꓟꓲ ꓣꓳ ꓕꓲ ꓗ ꓕꓲ ꓣꓳ ꓠꓬ ꓐꓯ ꓟꓴ ꓫꓬꓹ ꓢꓴ ꓙꓳˍ ꓥ꓿ ꓠꓬꓲꓸ ꓟꓲ ꓐꓯ ꓟꓴ ꓫꓬꓹ ꓕꓯ ꓠꓬꓲꓸ ꓟꓲ ꓦꓬꓼ ꓠꓬꓲ ꓗꓪ ꓠꓬ ꓘꓶꓽ ꓕꓴ ꓜꓽˍ ꓟ ꓮꓽ ꓘꓶꓸ ꓙꓳˍ꓿ ꓕꓱ ꓡꓱ ꓛꓲ ꓕꓽ ꓢꓲ ꓠꓴ ꓫꓵꓽ ꓪꓴ ꓟ ꓫꓬꓹ ꓖꓶ ꓓꓴ ꓥ ꓐꓯꓳ ꓕꓲ ꓞꓳ ꓪꓴꓽ ꓥ ꓫꓵꓽ ꓪꓴ ꓟ ꓔꓯ ꓫꓬꓹ ꓡꓯ ꓐꓯ ꓕꓯ ꓮ ꓡꓲ ꓬꓰ ꓟꓽ ꓥꓪ ꓡꓰ ꓥꓪ ꓪ ꓡꓰ ꓞꓳ ꓡꓰ ꓟꓽ ꓞꓳ ꓪ ꓡꓰ ꓮꓸ ꓫꓵ ꓑꓳꓸ ꓓꓴ ꓒꓴ ꓒꓯꓼ ꓟ ꓠꓲ ꓑꓯꓸ ꓑꓯꓸ ꓟ ꓠꓲ ꓠꓬꓲꓸ ꓟꓲ ꓔꓱꓹˍ ꓟ ꓐꓯ ꓟꓴ ꓟꓽ ꓘꓶꓽ꓾ ꓔꓱꓹˍ ꓟ ꓐꓯ ꓟꓴ ꓟꓽ ꓫꓬꓹ꓿ ꓕꓱ ꓡꓱ ꓗꓷ ꓡꓰ ꓢꓴ ꓥ ꓟꓲ ꓠꓬꓲꓸ ꓟꓲ ꓮꓽ ꓘꓶꓸ ꓙꓳˍ꓿ ꓞꓳ ꓒꓲꓽ ꓔꓯ ꓢꓲ ꓢꓲ ꓠꓲ ꓕꓱ ꓟ ꓠꓽ ꓞꓳ ꓪꓴꓽ ꓬꓲ ꓤ ꓥ ꓡꓯ꓿ ꓕꓱ ꓟ ꓠꓽ ꓥꓪ ꓠꓴꓽ ꓕꓲ ꓠꓲꓹ ꓟ ꓥ ꓡꓯ꓿ ꓕꓱ ꓟ ꓥꓪ ꓠꓴꓽ ꓮ ꓪꓴꓽ ꓬꓲ ꓤ ꓥ ꓡꓯ꓿ ꓕꓱ ꓟ ꓥꓪ ꓔꓯ ꓬꓰ ꓙ ꓢꓴ ꓥ ꓡꓯ꓿ ꓟꓽ ꓜꓳꓽˍ ꓬꓲ ꓜꓳꓽˍ ꓪ ꓡꓰ꓾ ꓜꓳꓽˍ ꓬꓲ ꓟꓽ ꓜꓳꓽˍ ꓪ ꓡꓰ ꓕꓱ ꓡꓱ ꓐꓯ ꓟꓴ ꓫꓬꓹ ꓢꓴ ꓞꓳ ꓒꓬꓱꓽ ꓢꓲ ꓢꓴ ꓮꓽ ꓘꓶꓸ ꓙꓳˍ ꓥ꓿ ꓖꓳ ꓡꓱ ꓥ ꓟꓲ ꓪꓴ-ꓢ ꓬꓲ ꓙꓽ ꓗꓴꓸ ꓠꓲꓹ ꓕꓱ ꓟ ꓙꓳ ꓡꓰ ꓢꓴ ꓠꓬ ꓕꓱ ꓟ ꓬꓲ ꓙꓲꓽ ꓙꓳ꓾ ꓕꓱ ꓟ ꓬꓲ ꓙꓲꓽ ꓟꓽ ꓙꓳ ꓐꓯˍ ꓟ ꓣꓳ ꓐꓱ ꓐ ꓡ ꓡꓳ꓿ ꓠꓬꓲꓸ ꓟꓲ ꓟꓲ ꓠꓯ ꓗꓪ ꓫꓵꓽ ꓘꓶꓽ ꓫꓬꓹ ꓢꓴ ꓫꓵꓽ ꓫꓬꓹ ꓢꓴ ꓮꓽ ꓘꓶꓸ ꓙꓳ ꓥ꓿ ꓮ ꓡꓲ ꓠꓬ ꓫꓵꓽ ꓢ ꓢꓴ ꓠꓬ ꓢꓴ ꓠꓲ ꓐꓯ ꓡ ꓕꓲ ꓡꓰ ꓐꓯˍ꓿ ꓫꓵꓽ ꓢ ꓢꓴ ꓠꓬ ꓮꓸ ꓟꓶ ꓠꓷꓹ ꓟ ꓡꓱꓸ ꓕꓽ ꓟꓽ ꓗꓶꓸ ꓓ ꓙꓳ ꓡꓰ꓿ ꓮꓸ ꓟꓶ ꓠꓷꓹ ꓟ ꓡꓱꓸ ꓕꓽ ꓟꓽ ꓗꓶꓸ ꓓ ꓙꓳ꓿ ꓮꓸ ꓟꓶ ꓠꓷꓹ ꓒ ꓡꓱꓸ ꓐꓯ ꓗꓶꓸ ꓙꓳ ꓐꓱ꓿ ꓮꓸ ꓟꓶ ꓠꓷꓹ ꓒ ꓡꓱꓸ ꓕꓽ ꓗꓶꓸ ꓔ ꓥ ꓐꓱ꓿ ꓮꓸ ꓫꓵ ꓐꓴ ꓓꓴ ꓖꓳ ꓕꓲ ꓣꓳ ꓟ ꓧꓪꓸ ꓠꓹ ꓐꓱ ꓗꓶꓸ ꓙ ꓠꓬꓹ ꓥꓳ ꓡꓯ꓿ ꓟꓽ ꓕꓯ ꓗꓳꓹ ꓕꓯ ꓕꓱ ꓠꓲ ꓖꓳ ꓡꓱ ꓠꓬꓲ ꓙꓽ ꓗꓴꓸ ꓠꓲꓹ ꓢꓷꓸ ꓠꓲꓹ ꓙꓳ ꓢꓴ ꓠꓬ ꓐꓯ ꓟꓴ ꓘꓶꓽ ꓙ ꓠ ꓗꓷ ꓡꓰˍ ꓟꓲ ꓮꓸ ꓫꓵ ꓠ ꓗꓹ ꓟꓲ ꓕꓱ ꓟ ꓬꓲ ꓙꓲꓽ ꓙꓳ ꓟꓽ ꓙꓳ ꓐꓱ ꓐ ꓡ ꓡꓳ꓿ ꓕꓱ ꓟ ꓠꓬ ꓪꓴ-ꓢ ꓬꓲ ꓙꓽ ꓗꓴꓸ ꓠꓲꓹ ꓗꓪ ꓐꓰ ꓥꓳ꓿ ꓥꓪ ꓘꓶꓻ ꓕꓲ ꓘꓶ ꓙꓽ ꓗꓴꓸ ꓠꓲꓹ ꓕꓱ ꓟ ꓡꓰ ꓣꓳ ꓢꓯꓼ ꓟꓬ ꓔꓯ ꓔ ꓙ ꓓꓴ ꓥ ꓡꓳ꓿ ꓕꓱ ꓡꓱ ꓐꓯˍ ꓥ꓿ ꓕꓱ ꓗꓪ ꓐꓯ ꓕꓯ ꓠꓬ ꓖꓳ ꓡꓱ ꓠꓬꓲ ꓙꓽ ꓗꓴꓸ ꓠꓲꓹ ꓠꓽ ꓠꓴ ꓞꓳ ꓦ ꓗꓹ ꓛꓲ ꓓꓴ ꓒꓬꓱꓼ ꓡ ꓡꓳ꓿ ꓢꓷꓸ ꓠꓲꓹ ꓠꓬ ꓠꓴ ꓶꓻ ꓟꓬ ꓠꓲꓹ ꓒꓴ ꓓꓴ ꓥ ꓡꓳ꓿ ꓦꓰꓼ ꓗꓴꓸ ꓠꓲꓹ ꓠꓬ ꓠꓴ ꓔꓯ ꓡꓳꓸ ꓙ ꓢꓴ ꓬꓰˍ ꓥꓳ꓿ ꓙꓽ ꓜꓲꓼ ꓠꓲꓹ ꓠꓬ ꓠꓴ ꓔꓯ ꓔ ꓙ ꓢꓴ ꓬꓰˍ ꓥꓳ꓿ ꓠꓴ ꓔꓯ ꓠꓬ ꓥꓶˍ ꓟ ꓚꓱꓹ ꓗꓪ ꓐꓰ ꓚꓬꓴ ꓓꓳ ꓡ ꓥꓳ꓿ ꓠꓲꓹ ꓒꓳ ꓡꓳ ꓫꓵꓽ ꓗꓪ ꓐꓰ ꓫꓳꓹ ꓣꓳ ꓓꓳ ꓡ ꓥꓳ ꓐꓰ ꓕꓱ ꓡꓱ ꓐꓯ ꓔ ꓥ꓿ ꓖꓳ ꓡꓱ ꓠꓬꓲ ꓙꓽ ꓗꓴ ꓠꓲꓹ ꓕꓱ ꓟ ꓡꓰ ꓣꓳ ꓢꓯꓼ ꓟꓬ ꓔꓯ ꓔ ꓙꓽ ꓓꓴ ꓬꓲꓻ ꓙ ꓓꓴ ꓥ ꓳ꓿ ꓣꓳ ꓞꓳ ꓦ ꓔꓯ ꓗꓹ ꓛꓲ ꓓꓴ ꓣꓳ ꓶꓻ ꓟꓬ ꓔꓯ ꓠꓲꓹ ꓒꓴ ꓓꓴ ꓥ ꓡꓳ꓿ ꓪꓴꓸ ꓟꓯꓼ ꓢꓪꓸ ꓕꓯ ꓕꓲ ꓔꓱꓹˍ ꓡꓰ ꓟꓽ ꓥ ꓐꓯ ꓮ ꓟꓬꓹ ꓔꓱꓹ ꓗꓪ ꓣꓳ ꓜꓲꓼ ꓔꓯ ꓬꓲꓻ ꓙ ꓓꓴ ꓠꓬꓲ ꓪꓴ-ꓢ ꓬꓲ ꓙꓽ ꓗꓴ ꓠꓲꓹ ꓕꓱ ꓟ ꓗꓪ ꓐꓰ ꓥꓳ꓿ ꓣꓳ ꓔꓯ ꓦ ꓗꓪ ꓗꓹ ꓛꓲ ꓡꓰ ꓝꓲ꓾ ꓦ ꓗꓪ ꓠꓲꓹ ꓒꓴ ꓢ ꓡꓰ ꓝꓲ꓾ ꓧꓪꓽ ꓗꓪˍ ꓟꓲ ꓠꓲꓹ ꓒꓴ ꓢ ꓡꓰ ꓝꓲ꓾ ꓦ ꓗꓪˍ ꓟꓲ ꓠꓲꓹ ꓒꓴ ꓡꓰ ꓝꓲ꓾ ꓧꓪꓽ ꓗꓴ ꓓꓵ ꓡꓳꓹ ꓬꓰˍ ꓟꓲ ꓦ ꓕꓱ ꓟˍ ꓟꓲ ꓠꓲꓹ ꓒꓴ ꓡꓰ ꓝꓲ꓿ ꓮꓸ ꓫꓵ ꓐꓴ ꓓꓴ ꓪꓴ-ꓢ ꓬꓲ ꓙꓽ ꓗꓴ ꓠꓲꓹ ꓕꓱ ꓟ ꓟꓯꓼ ꓔ ꓟ ꓑꓶꓸ ꓓꓴ ꓥꓳ꓿ ꓖꓳ ꓡꓱ ꓠꓬꓲ ꓪꓴ-ꓢ ꓬꓲ ꓙꓽ ꓗꓴ ꓠꓲꓹ ꓕꓱ ꓟ ꓡꓰ ꓣꓳ ꓔꓯ ꓢꓯꓼ ꓟꓬ ꓗꓪ ꓓꓵꓽ ꓗꓷ ꓢꓲ ꓣꓳ ꓠꓬ ꓣꓳ ꓔꓯ ꓡꓳꓹ ꓬꓰ ꓗꓪ ꓛꓲ ꓪꓴ-ꓢ ꓠꓯꓸꓼ ꓗꓪ ꓣꓳ ꓔꓯ ꓕꓶꓻ ꓡꓰ ꓝꓲˍ ꓡꓳ ꓐꓯˍ ꓟ ꓔꓯ ꓕꓱ ꓡꓱ ꓡꓳꓸ ꓟꓳ ꓓꓻˍ ꓡꓳ ꓥ꓿ ꓛꓳꓽ ꓘꓶꓽ ꓕꓲ ꓘꓶꓽ ꓗꓪ ꓠꓬ ꓠꓯ ꓞꓲꓽˍ ꓟ ꓗꓪ ꓫꓱꓽ ꓢꓴ ꓞꓳ ꓙꓳ ꓚꓱꓹ ꓔꓯ ꓐꓯˍ ꓥ꓿ ꓔꓱ ꓗꓪ 2 ꓕꓱ 13 ꓗꓪ ꓐꓰ 15 ꓝꓲꓸ ꓗꓪ ꓵ ꓠꓯ ꓕꓱ ꓗꓪ ꓐ ꓕꓱ ꓡꓱ ꓐꓯˍ꓿ ꓬꓲ ꓪꓽ ꓠꓬ ꓠꓯ ꓞꓲꓽˍ ꓟ ꓗꓪ ꓫꓱꓽ ꓠꓹ ꓟ ꓔꓱꓹˍ ꓟ ꓚꓱꓹ ꓗꓪ ꓐꓰ ꓧꓹ ꓙꓰ ꓢꓴ ꓥ ꓡꓳ꓿ ꓟꓽ ꓙꓲˍ ꓟ ꓬꓰ ꓠꓹ ꓟ꓾ ꓟꓽ ꓙꓲˍ ꓟ ꓬꓰ ꓠꓹ ꓟ ꓗꓹ ꓛꓲ ꓢꓲ ꓥꓶˍ ꓟ ꓚꓱꓹ ꓔꓯ ꓠꓲꓹ ꓒꓴ ꓢꓴ ꓥ ꓡꓳ꓿ 15 ꓝꓲ꓿ ꓬꓲ ꓪꓽ ꓠꓬ ꓖꓳꓼˍ ꓟ ꓙ ꓖꓴ ꓚ ꓢꓴ ꓥ ꓡꓳ꓿ ꓧꓶꓸ ꓡꓰ ꓚꓱꓹ ꓗꓪ ꓫꓱꓽ ꓢꓴ ꓥ ꓡꓳ꓿ ꓔꓱ ꓗꓪ ꓠꓬ ꓠꓯ ꓞꓲꓽˍ ꓟ ꓗꓪ ꓫꓱꓽ ꓢꓴ ꓔꓯ ꓟꓳꓸ ꓐꓯ ꓓꓳ ꓡ ꓥ꓿ ꓠꓯ ꓞꓲꓽˍ ꓟ ꓗꓪ ꓟꓲꓽ ꓬꓰ ꓢꓴ ꓠꓽ ꓫꓬꓽ ꓫꓬꓽ ꓠꓽ ꓟꓽ ꓬꓰ ꓠꓬꓲ꓿ ꓠꓴ ꓐꓯ ꓬꓯꓼ ꓒꓲꓸ ꓛꓲ ꓒ ꓙ ꓖꓴ ꓙ ꓐꓽ ꓔ ꓢꓲ ꓛꓵꓽ ꓠꓬꓲ ꓠꓴ ꓪꓽ ꓟꓳꓻ ꓝꓴˍ ꓟꓽ ꓟꓳꓻ ꓡꓯꓼ ꓙꓳ ꓬꓲ ꓚꓱꓺ ꓗꓪ ꓙꓳ ꓙꓳ ꓠꓯ ꓞꓲꓽ ꓟ ꓗꓪ ꓬꓲ ꓚꓱꓺ ꓗꓪ ꓛꓲ ꓔꓬꓳ꓿ ꓖ ꓙ ꓖꓴ ꓙ ꓐꓽ ꓛꓲ ꓢꓴ ꓠꓲ ꓣꓳ ꓡ ꓥꓳ ꓢꓴ ꓓꓶꓽ ꓡ ꓥꓳ ꓢꓯ꓿ ꓖꓳ ꓡꓱ ꓠꓯ ꓞꓲꓽˍ ꓟ ꓟꓲꓽ ꓢꓲ ꓠꓯ ꓛꓱꓹ ꓟꓸ ꓗꓪ ꓢꓲ ꓡꓲ ꓗꓪ ꓑꓬ ꓢꓲ ꓬꓰˍ ꓥ꓿ ꓮꓸ ꓫꓵ ꓐꓴ ꓓꓴ ꓞꓳ ꓟꓲꓽ ꓥ ꓟ ꓑꓶꓸ ꓓꓴ ꓥꓳ ꓥ꓿ ꓖꓳ ꓡꓱ ꓠꓬꓲ ꓠꓯ ꓞꓲꓽˍ ꓟ ꓟꓲꓽ ꓬꓰ ꓢꓴ ꓠꓬ ꓔꓱꓹˍ ꓟ ꓔꓯ ꓐꓰ ꓧꓹ ꓙꓰ ꓢꓴ ꓥ ꓡꓳ꓿ ꓪꓴ-ꓢ ꓚꓱꓹ ꓗꓪ ꓐꓰ ꓧꓹ ꓙꓰ ꓢꓴ ꓥ ꓡꓳ꓿ ꓪꓴ-ꓢ ꓐꓯ ꓘꓶ ꓠꓯꓸꓼ ꓗꓪ ꓧꓹ ꓙꓰ ꓢꓴ ꓥꓳ꓿ ꓦ ꓡꓱ ꓚꓱꓹ ꓗꓪ ꓐꓰ ꓧꓹ ꓙꓰ ꓢꓴ ꓥꓳ꓿ ꓖꓳ ꓡꓱ ꓠꓬꓲ ꓕꓱ ꓡꓱ ꓫꓵꓽ ꓠꓬ ꓥꓶˍ ꓟ ꓠꓯ ꓞꓲꓽˍ ꓟ ꓗꓪ ꓫꓱꓽ ꓢꓴ ꓥꓳ꓿ ꓖꓳ ꓕꓲ ꓠꓬ ꓟꓽ ꓙꓲˍ ꓟ ꓔꓯ ꓗꓹ ꓛꓲˍ ꓡꓳ꓿ ꓠꓬꓲꓸ ꓟꓲ ꓬꓯꓼ ꓒꓲꓸ ꓛꓲ ꓢꓴ ꓙꓲ ꓒꓶꓽ ꓓꓳ ꓢꓴ ꓟꓽ ꓔꓱꓹˍ ꓟ ꓶꓻ ꓡꓰ ꓬꓰ ꓢꓴ ꓠꓬ ꓥꓶˍ ꓟ ꓟꓲꓽ ꓬꓰˍ ꓟ ꓔꓯ ꓗꓹ ꓛꓲˍ꓿ ꓟꓽ ꓔꓱꓹˍ ꓟ ꓶꓻ ꓡꓰ ꓬꓰ ꓢꓴ ꓥ ꓟꓲ ꓬꓲ ꓛꓲ ꓕꓱ ꓗꓪ ꓳꓽ ꓡ ꓠꓹ ꓟ ꓔꓯ ꓓꓵꓽ ꓙꓽˍ ꓡꓯ ꓟ ꓥ꓿ ꓬꓲ ꓛꓲ ꓕꓱ ꓗꓪ ꓳꓽ ꓡ ꓠꓹ ꓟ ꓔꓯ ꓓꓵꓽ ꓙꓽꓳ꓿ ꓢꓴ ꓮ ꓡꓲ ꓗꓷ ꓡꓰˍ ꓟꓽ ꓢꓷꓸꓳ꓿ ꓢꓴ ꓮ ꓡꓲ ꓢꓴ ꓮꓸ ꓠꓬꓲꓽ ꓪꓴꓽ ꓢꓲ ꓮ ꓡꓲ ꓖꓴ ꓡꓰˍ ꓟ ꓬꓲ ꓟꓽ ꓢꓷꓸ꓿ ꓬꓲ ꓛꓲ ꓕꓱ ꓗꓪ ꓪ ꓡ ꓠꓹ ꓟ ꓐꓱ ꓕꓱ ꓡꓱ ꓐꓰ ꓬꓰ ꓢꓴ ꓠꓬ ꓟꓽ ꓔꓱꓹˍ ꓟ ꓶꓻ ꓡꓯꓼ ꓬꓰ ꓢꓴ ꓥꓳ꓿ ꓥꓶˍ ꓟ ꓟꓲꓽ ꓬꓰ ꓢꓴ ꓠꓬ ꓥꓳ꓿ ꓖꓳ ꓡꓱ ꓠꓬꓲ ꓬꓲ ꓠꓬ ꓗꓹ ꓛꓲˍ ꓟ ꓕꓲ ꓑꓹ ꓤ ꓥ ꓟꓲ ꓬꓲ ꓟꓶꓽ ꓗꓪ ꓠꓬ ꓫꓸ ꓔꓳ ꓓꓴ ꓗꓪ ꓡꓳꓹ ꓬꓰ ꓐ ꓡ ꓡꓳ꓿ ꓚꓲ ꓛꓬ ꓠꓬ ꓜꓳꓽˍ ꓟ ꓓꓵꓽ ꓙꓽˍ ꓥꓳ꓿ ꓖꓳ ꓡꓱˍ ꓟꓲ ꓬꓲ ꓟꓶꓽ ꓠꓬ ꓫꓸ ꓙꓵ ꓓꓴ ꓙꓳˍ ꓐꓷ꓿ ꓖꓳ ꓡꓱ ꓠꓬꓲ ꓥꓶˍ ꓟ ꓚꓱꓹ ꓗꓪ ꓫꓱꓽ ꓢꓴ ꓠꓬ ꓛꓳꓽ ꓟꓲ ꓗꓪ ꓕꓳꓼˍ ꓟ ꓪꓴꓸ ꓙꓴꓽ ꓥꓳ꓿ ꓮꓸ ꓔꓳꓸ ꓒꓱ ꓗꓪ ꓙꓰˍ ꓟ ꓪꓴꓸ ꓙꓴꓽ ꓥꓳ꓿ ꓛꓳꓽ ꓟꓲ ꓗꓪ ꓕꓳꓼˍ ꓟꓲ ꓗꓸ ꓡ ꓥꓳ꓿ ꓮꓸ ꓔꓳꓸ ꓒꓱ ꓗꓪ ꓙꓰˍ ꓟꓲ ꓫꓵꓻ ꓡ ꓓꓴ ꓥ ꓪ꓿ ꓖꓳ ꓡꓱ ꓠꓬꓲ ꓥꓶˍ ꓟ ꓚꓱꓹ ꓗꓪ ꓫꓱꓽ ꓢꓴ ꓠꓬ ꓕꓱ ꓡꓱ ꓗꓹ ꓐꓷ ꓥ꓿ ꓖꓳ ꓟ ꓑꓶꓸ ꓓꓴ ꓖꓳꓼˍ ꓟ ꓚꓱꓹ ꓗꓪ ꓫꓱꓽ ꓢꓴ꓾ ꓧꓶꓸ ꓙꓰˍ ꓟ ꓚꓱꓹ ꓗꓪ ꓫꓱꓽ ꓢꓴ ꓠꓬ ꓢꓲ ꓒꓽ ꓔꓬ ꓗꓪ ꓛꓲ ꓟꓽ ꓓ ꓐꓯˍ ꓟ ꓥ ꓡꓳ꓿ ꓖꓳ ꓡꓱ ꓠꓬꓲ ꓮ ꓡꓲ ꓥ ꓟꓲ ꓖꓳꓼˍ ꓟ ꓚꓱꓹ ꓗꓪ ꓚ ꓢꓴ ꓠꓬ ꓪꓴ-ꓢ ꓟꓵꓽ ꓗꓪ ꓑꓲ ꓟꓽ ꓓ ꓥ꓿ ꓠꓬꓲ ꓟꓲ ꓥꓪ ꓠ ꓗꓹ ꓠꓬ ꓖꓳꓼˍ ꓟ ꓣꓱꓽ ꓠ ꓥ ꓟꓽ ꓥ꓿ ꓥꓪ ꓠ ꓗꓹ ꓠꓬ ꓖꓳꓼˍ ꓟ ꓣꓱꓽ ꓠ꓿ ꓖꓳ ꓡꓱˍ ꓟꓲ ꓠꓲꓹ ꓟ ꓖꓳꓼˍ ꓟ ꓠꓬ ꓣꓱꓽ ꓟꓽ ꓠ ꓥ꓿ ꓖꓳ ꓟ ꓑꓶꓸ ꓓꓴ ꓙꓽ ꓗꓴꓸ ꓠꓲꓹ ꓙꓳ ꓢꓴ ꓠꓬ ꓖꓳꓼ ꓖꓳꓼ ꓧꓶꓸ ꓧꓶꓸ ꓟ ꓗꓪ ꓟꓽ ꓫꓱꓽˍ ꓐꓯˍ ꓟ ꓥ ꓡꓳ꓿ ꓫꓵꓽ ꓘꓶꓽ ꓕꓲ ꓘꓶꓽ ꓗꓪ ꓠꓬ ꓞꓳ ꓙꓳ ꓟꓽ ꓗꓴꓸˍ ꓟ ꓤ ꓟꓶ ꓤ ꓥ ꓠꓬ ꓖꓳ ꓪꓴꓽ ꓟ ꓬꓲ ꓫꓱꓽ ꓠꓬ ꓮ ꓡꓲ ꓗꓹ ꓐꓯˍ ꓟ ꓔꓯ ꓟꓳꓻ ꓖꓶ ꓐꓳ ꓔ ꓐꓷ ꓥ꓿ ꓕꓱ ꓟ ꓠꓬ ꓠꓬꓲꓽ ꓕꓱ ꓞꓲ ꓫꓵꓽ ꓝꓲ ꓗꓴ ꓗꓪ ꓕꓱ ꓡꓱ ꓐꓯˍ꓿ ꓖꓳ ꓪꓴꓽ ꓟ ꓠꓬ ꓤ ꓟꓶ ꓡꓯꓸ ꓕꓯ ꓝꓱꓺ ꓗꓷˍ ꓟ ꓜꓽ ꓖꓴ ꓔꓯ ꓪꓴꓸ ꓘꓴ ꓢꓴ ꓥ ꓡꓳ꓿ ꓪꓴ-ꓢ ꓟꓲꓽ ꓙꓬ ꓗꓪ ꓬꓰ ꓗꓷˍ ꓟ ꓘꓶꓽ ꓫꓵꓽ ꓔꓯ ꓟꓲ ꓡꓰ ꓗꓷ ꓢꓴ ꓥ ꓡꓳ꓿ ꓬꓲ ꓦꓲ ꓠꓬ ꓫꓵꓻ ꓓꓴꓽ ꓗꓪ ꓞꓰꓻ ꓡꓰˍ ꓥꓳ꓿ ꓬꓲ ꓚꓱꓹˍ ꓟꓲ ꓟꓸ ꓟꓲ ꓟꓵꓽ ꓗꓪ ꓛꓲ ꓬꓰˍ ꓥꓳ꓿ ꓞꓲ ꓗꓴ꓿ ꓬꓲ ꓔꓬ ꓗꓪ ꓙꓲ-ꓢꓴ ꓮꓽ ꓟˍ ꓟꓲ ꓚꓱꓹ ꓬꓲꓼ ꓡ ꓟꓽ ꓓ꓿ ꓢꓯꓼ ꓟꓬ ꓙ ꓖꓴ ꓔꓯ ꓝꓮꓲ ꓟꓳꓻ ꓪ ꓟꓽ ꓓ꓿ ꓔꓱ ꓗꓪ ꓖꓳ ꓪꓴꓽ ꓟ ꓔꓱ ꓟ ꓠꓬ ꓤ ꓟꓶ ꓤ ꓔꓯ ꓐꓱ ꓫꓴ ꓣꓳ ꓡꓳ ꓗꓪ ꓙꓲˍ ꓟ ꓡ ꓞꓳ ꓔꓱꓹˍ ꓟ ꓡ ꓞꓳ ꓐꓯ ꓖꓴ ꓟꓽ ꓓ꓿ ꓖꓳ ꓟ ꓡꓰ ꓐꓰ ꓟꓽ ꓔꓱꓹˍ ꓟ ꓠꓯꓸꓼ ꓗꓪ ꓞꓳ ꓙꓳ ꓢꓴ ꓖꓳ ꓪꓴꓽ ꓟ ꓥ ꓟꓲ ꓖꓳ ꓡꓱ ꓓꓰ ꓙꓳˍ ꓐꓷ꓿ ꓖꓳ ꓪꓴꓽ ꓟ ꓕꓱ ꓕꓲ ꓣꓳ ꓠꓬ ꓬꓲ ꓡꓯꓼ ꓒꓯꓹ ꓝꓸ ꓗꓷˍ ꓟꓲ ꓬꓲ ꓠꓲꓹ ꓘꓪꓽ ꓫꓵ ꓟꓽ ꓗꓴꓸ꓿ ꓬꓲ ꓢꓴ ꓦꓬꓼ ꓬꓲꓼ ꓥ ꓟꓲ ꓬꓲ ꓠꓲꓹ ꓘꓪꓽ ꓫꓵ ꓟꓽ ꓗꓴꓸ꓿ ꓢꓴ ꓔꓯ ꓬꓲ ꓪꓺ ꓕꓴ ꓠꓬꓲ ꓬꓲ ꓤ ꓖꓴ ꓔꓯ ꓪꓴꓸ ꓘꓴ ꓙꓰˍ ꓟ ꓬꓲ ꓟꓽ ꓢꓷ꓿ ꓬꓲ ꓠꓲꓹ ꓫꓵˍ ꓟ ꓬꓰ ꓓꓳ ꓡ ꓡꓳ꓿ ꓖꓳ ꓟ ꓑꓶꓸ ꓓꓴ ꓠꓬꓲꓸ ꓟꓲ ꓦꓬꓼ ꓠꓬꓲ ꓗꓪ ꓠꓻ ꓓꓴ ꓘꓶꓻ ꓡꓶꓽ ꓓꓴ ꓥ ꓟꓲ ꓕꓱ ꓡꓱ ꓮꓽ ꓘꓶꓸ ꓓꓳ ꓡ ꓥ꓿ ꓖꓳ ꓡꓱ ꓠꓬꓲ ꓖꓳ ꓪꓴꓽ ꓟ ꓥ ꓠꓬ ꓤ ꓟꓶ ꓤ ꓟꓽ ꓙꓲˍ ꓟ ꓫꓱꓹ ꓙꓳ ꓢꓴ ꓤ ꓟꓶ ꓤ ꓕꓱ ꓟ ꓠꓬ ꓚꓲ ꓛꓬ ꓤ ꓖꓴ ꓔꓯˍ ꓟꓲ ꓪꓴꓸ ꓘꓴ ꓙꓰ ꓝꓲˍ ꓟ ꓥ ꓡꓳ꓿ ꓡꓯꓼ ꓒꓯꓹ ꓝꓸ ꓕꓯ ꓪꓵꓽ ꓘꓶꓽ ꓥ ꓟꓲ ꓒꓳꓹ ꓗꓷꓳ꓿ ꓬꓲ ꓔꓯ ꓥꓪ ꓟꓽ ꓒꓳꓹ꓾ ꓬꓲ ꓔꓯ ꓥꓪ ꓟꓽ ꓧꓹ꓾ ꓬꓲ ꓐꓰ ꓕꓲ ꓞꓲꓼ ꓔꓬ ꓥꓳ ꓐꓯˍ ꓟꓲ ꓬꓲ ꓤ ꓖꓴ ꓒ ꓫꓵꓸ ꓠꓬꓲ ꓕꓲ ꓫꓵꓽ ꓬꓰ ꓓꓳ ꓡ ꓡꓳ꓿ ꓬꓲ ꓤ ꓖꓴ ꓕꓲ ꓖ ꓖꓶ ꓠꓬ ꓬꓲ ꓕꓲ ꓫꓵꓽ ꓚꓳꓽ ꓬꓲꓹ ꓓꓶꓽ ꓓꓳ ꓡ ꓡꓳ ꓥ꓿ ꓕꓱ ꓡꓱ ꓫꓵꓽ ꓠꓬ ꓪꓵꓼ ꓘꓶꓽ ꓔꓯ ꓒꓳꓹ ꓢꓴ ꓥ ꓢꓲ ꓫꓵꓻ ꓓꓴꓽ ꓗꓪ ꓙꓰ ꓢꓴ ꓥꓳ꓾ ꓟꓸ ꓟꓲ ꓟꓵꓽ ꓗꓪ ꓙꓰ ꓢꓴ ꓥꓳ ꓕꓱ ꓡꓱ ꓐꓯˍ꓿ ꓕꓱ ꓡꓱ ꓫꓵꓽ ꓠꓬ ꓬꓲꓼ ꓡ ꓟꓽ ꓠ ꓢꓯꓼ ꓟꓬ ꓚꓱꓹ ꓗꓪ ꓐꓰ ꓶꓼ ꓤ ꓗꓴꓹ ꓞꓹ ꓢꓴ ꓥ ꓡꓳ ꓕꓱ ꓡꓱ ꓐꓯˍ꓿ ꓖꓳ ꓡꓱ ꓠꓬꓲ ꓕꓱ ꓡꓱ ꓫꓵꓽ ꓞꓳ ꓙꓳ ꓟꓽ ꓗꓴꓸ ꓢꓴ ꓠꓬ ꓬꓲ ꓪꓺ ꓕꓲ ꓪꓳꓽ ꓪꓴꓻ ꓙꓰˍ ꓟ ꓪꓴꓸ ꓙꓳ ꓥꓳ꓿ ꓖꓳ ꓡꓱ ꓠꓬꓲ ꓬꓲ ꓔꓯ ꓠꓬ ꓕꓲ ꓙꓰ ꓟꓽ ꓓ꓿ ꓗꓶꓸ ꓘꓶꓽ ꓕꓱ ꓟ ꓠꓬ ꓮ ꓟꓬ ꓟꓽ ꓞꓲ ꓪꓵꓹ ꓡꓵꓽ ꓥ꓿ ꓖꓳ ꓟ ꓐꓴ ꓓꓴ ꓠꓬꓲꓸ ꓟꓲ ꓗꓶꓸ ꓘꓶꓽ ꓑꓶꓸ ꓓꓴ ꓶꓻ ꓡꓯꓼ ꓚꓱꓹ ꓑꓶꓸ ꓓꓴ ꓗꓶꓸ ꓘꓶꓽ ꓠꓬꓲꓸ ꓟꓲ ꓘꓳ ꓢꓯꓼ ꓔꓶꓸ ꓐꓯˍ ꓟ ꓟꓽ ꓥ꓿ ꓟꓽ ꓔꓱꓹˍ ꓟ ꓶꓻ ꓡꓯꓼ ꓬꓲ ꓫꓵꓽ ꓙꓲ ꓑꓶꓸ ꓓꓴ ꓗꓶꓸ ꓪꓴꓻ ꓡꓰ ꓢꓴ ꓒꓴ ꓖꓴ ꓡꓰ ꓢꓴ ꓐꓯ ꓖꓴ ꓟꓽ ꓓ ꓕꓱ ꓡꓱ ꓗꓹꓳ ꓥ꓿ ꓖꓳ ꓡꓱ ꓠꓬꓲ ꓗꓶꓸ ꓘꓶꓽ ꓠꓬ ꓮꓽ ꓘꓶꓸ ꓪꓽ ꓠꓬꓲ ꓥ꓾ ꓗꓶꓸ ꓘꓶꓽ ꓠꓬ ꓮꓽ ꓘꓶꓸ ꓛꓲ ꓥ꓿ ꓖꓳ ꓡꓱˍ ꓟꓲ ꓪ ꓬꓰ ꓪ ꓬꓰ ꓟꓶꓽ ꓗꓪ ꓐꓬ ꓡꓰ ꓓꓴ ꓬꓲ ꓓꓽ ꓟ ꓒꓬꓱꓼ ꓡ꓿ ꓕꓱ ꓟ ꓠꓬ ꓬꓲ-ꓙꓲ ꓟꓵꓽ ꓒꓳ-ꓕꓲ-ꓩ ꓤ ꓟꓶ ꓬꓲ ꓫꓱ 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 ꓗꓹ ꓐꓷ ꓥ꓿ ꓟꓬ ꓢꓶ ꓟꓯꓸ ꓕ ꓟꓯꓸ ꓕ ꓐꓯ ꓢꓲ ꓬꓳ-ꓢꓷ ꓔꓯ ꓗꓶꓸ ꓥ ꓟꓲ ꓬꓳ-ꓢꓷ ꓠꓬ ꓕꓱ ꓡꓱ ꓫꓵꓽ ꓔꓯ ꓬꓲ ꓟꓽ ꓠ ꓠꓹ ꓥ꓿ ꓖꓳ ꓡꓱ ꓫꓵꓽ ꓥꓶˍ ꓟ ꓡ ꓞꓳ ꓟꓽ ꓔꓱꓹˍ ꓟ ꓤ ꓟꓶ ꓤ ꓬꓲ ꓪꓽ ꓬꓲ ꓫꓱ ꓠꓬ ꓐꓬ ꓡꓰ ꓓꓴ ꓥ ꓢꓲ ꓢꓴ ꓔꓯˍ ꓟꓲ ꓐꓬ ꓡꓰ ꓝꓲ ꓢꓲ ꓬꓲ ꓬꓰˍ ꓟ ꓑꓶꓸ ꓓꓴ ꓬꓲ ꓞꓳ ꓙꓳ ꓚꓱꓽ ꓗꓪ ꓬꓲ ꓟꓶꓽ ꓗꓪ ꓟꓶ ꓡꓰ ꓓꓴ ꓥ ꓐꓷ꓿ ꓦꓲ ꓘꓶꓻ ꓕꓲ ꓘꓶꓻ ꓗꓪ ꓔꓱꓹˍ ꓟ ꓞꓳ ꓙꓳ ꓢꓴ ꓔꓯ ꓟꓳꓸ ꓠꓬꓲꓽ ꓕꓱ ꓠꓬꓲꓽ ꓞꓲ ꓐꓰ ꓠꓬꓲꓽ ꓞꓲ ꓕꓲ ꓝꓲꓸ ꓗꓪ ꓕꓱ ꓡꓱ ꓐꓯˍ꓿ ꓖꓳ ꓡꓱ ꓠꓬꓲ ꓠꓴ ꓠꓬ ꓞꓳ ꓙꓲ ꓚꓱꓹ ꓗꓪ ꓚ꓾ ꓙꓲ ꓫꓬꓹ ꓢꓴ ꓚꓱꓹ ꓗꓪ ꓫꓱꓽ꓾ ꓞꓳ ꓔꓱꓹ ꓠꓽ ꓡꓯꓼ ꓪ ꓟꓵꓽ ꓟꓶ ꓡꓰˍ ꓥꓳ꓿ ꓞꓳ ꓙꓲ ꓠꓽ ꓟꓵꓽ ꓖꓳ ꓟ ꓗꓪ ꓔꓬ ꓟꓶˍ ꓥꓳ ꓐꓰ ꓕꓱ ꓡꓱ ꓐꓯ ꓔ ꓥ꓿ ꓡꓯꓼ ꓪ ꓟꓵꓽ ꓟꓶ ꓡꓰˍ ꓕꓯ ꓠꓬ ꓗꓹ ꓛꓲ ꓓꓴ ꓥꓳ ꓡꓯ ꓥ꓿ ꓠꓴ ꓔꓯ ꓡꓯꓼ ꓪ ꓕꓲ ꓟ ꓖꓶˍ ꓙꓳ꓾ ꓠꓴ ꓔꓯ ꓟꓵꓽ ꓕꓲ ꓟ ꓖꓶˍ ꓙꓳ꓾ ꓦꓲ ꓕꓲ ꓟ ꓫꓸ ꓠꓴ ꓔꓯ ꓔꓬ ꓝꓲ ꓠꓴ ꓗꓹ ꓟꓽ ꓛꓲ꓿ ꓮꓽ ꓟ ꓡꓯꓸ ꓟꓽ ꓗꓹ ꓛꓲ ꓢꓴ ꓟꓽ ꓙꓳ꓿ ꓪꓴꓽ ꓡꓰ ꓪꓴꓽ ꓟꓽ ꓛꓲ ꓥ꓾ ꓫꓬꓹ ꓡꓰ ꓫꓬꓹ ꓟꓽ ꓛꓲ꓾ ꓠꓴ ꓔꓯ ꓦꓲ ꓕꓲ ꓟ ꓖꓶˍ ꓙꓳ ꓐꓯ ꓓꓽ ꓠꓽ ꓮꓽ ꓟ ꓡꓯꓸ ꓗꓹ ꓛꓲ ꓢꓴ ꓮ ꓡꓲ ꓥꓳ꓿ ꓖꓳ ꓕꓲ ꓗꓪ ꓔꓱꓹ ꓠꓬꓲ ꓗꓹ ꓛꓲ ꓠꓲ꓾ ꓠꓬꓲ ꓕꓲ ꓗꓪ ꓔꓱꓹ ꓠꓬꓲ ꓗꓹ ꓛꓲ ꓠꓬꓲ꓾ ꓮꓸ ꓟ ꓒꓴ ꓠꓬꓲ ꓗꓹ ꓛꓲ ꓠꓬꓲ ꓛꓲ ꓛꓲ ꓤ ꓮ ꓠꓯꓸ ꓠꓯꓸ ꓗꓹ ꓛꓲ ꓠꓲ ꓡꓯꓼ ꓪ ꓟꓵꓽ ꓟꓶ ꓡꓰˍ ꓥꓳ ꓐꓯ ꓔꓯ ꓥꓳ ꓡꓳꓸ ꓔ ꓟ ꓟꓵꓽ ꓔꓯ ꓐꓯˍ ꓟ ꓥ ꓳ꓿ ꓮ ꓠꓱ ꓬꓲ-ꓢꓷ-ꓡꓰ ꓐꓴ ꓠꓬ ꓬꓲ ꓪꓽ ꓔꓯ ꓡꓯꓼ ꓪ ꓟꓵꓽ ꓖꓶ ꓙ ꓟꓶˍ ꓟ ꓟꓵꓽ ꓕꓱ ꓡꓱ ꓙꓳˍ꓿ ꓖꓳ ꓡꓱˍ ꓟꓲ ꓬꓲ ꓪꓽ ꓠꓬ ꓙꓵꓻ ꓠꓲꓹ ꓟꓽ ꓙꓳ꓿ ꓟꓽ ꓥ꓾ ꓙꓵꓻ ꓠꓲꓹ ꓟꓽ ꓙꓳ꓿ ꓖꓳ ꓟ ꓑꓶꓸ ꓓꓴ ꓙ ꓖꓴ ꓙ ꓐꓽ ꓗꓪ 40 ꓘꓳꓼ ꓶꓼ ꓛꓳ ꓢꓲ ꓫꓵꓻ ꓗꓪ ꓡꓰˍ ꓥꓳ꓿ ꓖꓳ ꓡꓱˍ ꓟꓲ ꓬꓳ-ꓫꓴˍ ꓐꓰ ꓘꓹ-ꓡꓲ-ꓐ ꓠꓬ ꓮꓸ ꓫꓵ ꓙꓳˍ꓾ ꓙꓵꓻ ꓠꓲꓹ ꓙꓳˍ ꓡꓳ꓿ ꓖꓳ ꓟ ꓑꓶꓸ ꓓꓴ ꓬꓲ ꓪꓽ ꓠꓬ ꓡꓯꓼ ꓪ ꓟꓵꓽ ꓗꓪ ꓓꓵꓽ ꓙˍ ꓟ ꓥꓳ꓿ ꓟ-ꓕꓲ ꓕꓳ 5 ꓕꓱ 5 ꓝꓲꓸ ꓗꓪ ꓥ ꓟꓲ ꓠꓲꓹ ꓟ ꓠꓴꓽ ꓢꓴ ꓠꓬ ꓶꓼ ꓙꓳ ꓫꓵꓸ ꓙꓳˍ ꓡꓳ꓿ ꓕꓱ ꓡꓱ ꓐꓯˍ ꓟ ꓥꓳ꓿ ꓬꓲ ꓪꓽ ꓠꓬ ꓡꓯꓼ ꓪ ꓟꓵꓽ ꓟꓶ ꓡꓰˍ ꓥꓳ ꓕꓱ ꓡꓱ ꓐꓯˍ ꓥ꓿ ꓖꓳ ꓡꓱ ꓠꓬꓲ ꓔꓱꓹˍ ꓟ ꓚꓱꓹ ꓗꓪ ꓞꓳ ꓙꓳ ꓢꓴ ꓠꓬ ꓟꓴꓽ ꓗꓪ ꓡꓯꓼ ꓪ ꓟꓵꓽ ꓟꓶ ꓡꓰ ꓓꓴ ꓥꓳ ꓥ꓿ ꓠꓬꓲꓸ ꓟꓲ ꓣꓳ ꓡꓲ ꓢꓴ ꓐꓴ ꓠꓬ ꓡꓯꓼ ꓪ ꓮꓽ ꓘꓶꓸ ꓟꓽ ꓙꓳ ꓥ꓿ ꓮꓽ ꓐꓽ ꓖꓶ ꓮ ꓟ ꓖꓶ ꓡꓯꓼ ꓪ ꓟꓽ ꓘꓶꓸ ꓟꓽ ꓙꓳ ꓟꓽ ꓛꓲ꓿ ꓖꓳ ꓡꓱ ꓟꓲ ꓣꓳ ꓔꓯ ꓬꓲ ꓔꓯ ꓥꓳ ꓡꓳꓸ ꓢꓴ ꓐꓱ ꓶ ꓠꓬ ꓕꓲ ꓞꓲꓼ ꓕꓲ ꓐ ꓟ ꓡꓯꓼ ꓪ ꓟꓵꓽ ꓗꓪ ꓣꓳ ꓔꓯ ꓧꓳꓽ ꓙꓰ ꓓꓴ ꓬꓰˍ ꓐꓷ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓔꓱꓹˍ ꓟ ꓗꓪ ꓞꓳ ꓙꓳˍ ꓟ ꓠꓬ ꓪꓴ-ꓢ ꓟꓲꓽ ꓙꓳ ꓗꓪ ꓑꓲ ꓓꓴ ꓥ ꓐꓷ꓿ ꓗꓳꓸ ꓘꓶꓻ ꓕꓲ ꓘꓶ ꓠꓬꓲ ꓕꓱ ꓠꓬꓲ ꓞꓲ ꓠꓬꓲ ꓝꓲꓸ ꓗꓪ ꓕꓱ ꓡꓱ ꓐꓯˍ꓿ ꓖꓳ ꓡꓱ ꓥ ꓟꓲ ꓞꓳ ꓥꓶ ꓔꓯ ꓠꓬ ꓟꓲ ꓠꓯ ꓗꓪ ꓐꓰ ꓞꓷꓹ ꓩꓴ ꓗꓷˍ ꓥꓳ꓿ ꓠꓲꓹ ꓖꓳꓼ ꓢꓴ ꓔꓯ ꓠꓬ ꓟꓳꓻ ꓪ ꓡꓰ ꓐꓰ ꓚꓵꓹ ꓩꓴ ꓗꓷˍ ꓥꓳ ꓕꓱ ꓡꓱ ꓐꓯˍ꓿ ꓖꓳ ꓡꓱ ꓠꓬꓲ ꓟꓲ ꓠꓯ ꓗꓪ ꓐꓰ ꓚꓵꓹ ꓩꓴ ꓗꓷˍ ꓥꓳ ꓐꓯ ꓠꓬ ꓟꓸ ꓟꓲ ꓫꓵꓽ ꓙꓳ꓿ ꓜꓶꓻ ꓓꓴ ꓬꓰˍ ꓥꓳ ꓐꓯˍ ꓟ ꓟꓶ ꓥ꓿ ꓦꓵꓻ ꓠꓽ ꓦꓵꓻ ꓡ ꓢꓲ ꓠꓲ ꓚꓵꓹ ꓩꓴ ꓐꓯ ꓕꓽ ꓮ ꓡꓲ ꓗꓷ ꓡꓳ꓿ ꓫꓵꓻ ꓣꓳ ꓫꓵꓽ ꓥꓳ ꓡ ꓗꓹ ꓟꓶ ꓥ꓿ ꓫꓵꓻ ꓣꓳ ꓫꓵꓽ ꓥꓳ ꓟꓶꓽ ꓣꓳ ꓫꓵꓽ ꓥꓳ ꓥ꓿ ꓠꓬꓲꓸ ꓟꓲ ꓟꓽ ꓔꓱꓹˍ ꓟ ꓬꓲ ꓫꓵꓹ ꓙꓵꓽ ꓤ ꓠꓬꓲ ꓓꓳ ꓠꓬꓲ ꓬꓰ ꓢꓴ ꓥ ꓟꓲ ꓕꓱ ꓡꓱ ꓥꓳ꓿ ꓧꓪ ꓗꓴꓸ ꓓꓵ ꓕꓲ ꓑꓳꓹ ꓗꓪˍ ꓟꓲ ꓬꓲ ꓚꓲ ꓛꓬ ꓜꓶꓻ ꓓꓴ ꓔꓬ ꓟ ꓬꓲ ꓟꓽ ꓢꓷꓸ ꓔꓬ꓿ ꓢꓲꓽ ꓒ ꓕꓲ ꓕꓱ ꓗꓪ ꓐꓰ ꓥ ꓟꓲ ꓞꓳ ꓜꓲꓽ ꓬꓰˍ ꓟ ꓬꓲ ꓟꓽ ꓢꓷꓸ ꓔꓬ꓿ ꓖꓳ ꓡꓱˍ ꓟꓲ ꓕꓱ ꓡꓱ ꓫꓵꓽ ꓥꓶˍ ꓟ ꓬꓰˍ ꓟ ꓠꓬ ꓡꓳꓹ ꓬꓰ ꓓꓴ ꓥꓳ ꓥ꓿ ꓡ ꓞꓳ ꓕꓲ ꓣꓳ ꓠꓬ ꓬꓯꓼ ꓒꓲ ꓓꓳꓽ ꓢꓲ ꓐꓱ ꓓꓴꓽ ꓗꓪ ꓐꓱ ꓗꓷ ꓪ꓿ ꓐꓱ ꓓꓴꓽ ꓗꓪ ꓐꓱ ꓗꓷ ꓔꓯ ꓮ ꓠꓯ ꓐꓱ ꓓꓴꓽ ꓗꓪ ꓠꓽ ꓗꓹ ꓛꓲ ꓓꓴ ꓟꓽ ꓥ ꓟ ꓐꓲ ꓡꓳꓸ ꓑꓲ ꓔꓶꓸ ꓠꓽ ꓟꓽ ꓥ ꓟꓽ ꓥ꓿ ꓑꓲ ꓛꓬ ꓓꓶꓽ ꓔꓶꓸ ꓗꓷ ꓟꓽ ꓥ꓿ ꓢꓴ ꓠꓲ ꓓꓶꓽ ꓠꓬꓲ ꓔꓲꓸ ꓠꓲ ꓓꓶꓽ ꓓꓶꓽ ꓠꓲ ꓓꓳ ꓠꓽ ꓓꓳ ꓡ ꓢꓲ ꓠꓲ ꓓꓶꓽ ꓠꓽ ꓓꓴ ꓟ ꓠꓲ ꓫꓵꓻ ꓢꓴ ꓮꓽ ꓘꓶꓸ ꓙꓳˍ ꓠꓬꓲ ꓟꓲ ꓦꓬꓼ ꓠꓬꓲ ꓗꓪ ꓮꓸ ꓫꓵ ꓐꓴ ꓓꓴ ꓝꓴꓲ ꓬꓰ ꓢꓴ ꓔꓬ ꓖꓴ ꓠꓽ ꓗꓹ ꓛꓲ ꓓꓴ ꓔꓶꓸ ꓔꓶꓸ ꓟꓽ ꓥ ꓥ ꓙꓲ ꓣꓱꓽ ꓓꓴ ꓥꓳ꓿ ꓖꓳ ꓡꓱ ꓠꓬꓲ ꓠꓲꓹ ꓖꓳꓼ ꓢꓴ ꓔꓯ ꓠꓽ ꓟꓳꓼ ꓣꓱꓽ ꓡꓰ ꓐꓰ ꓚꓵꓽ ꓩꓴ ꓗꓷˍ ꓥꓳ ꓐꓯˍ꓿ ꓥꓪ ꓦꓲ ꓗꓪ ꓟꓳꓼ ꓕꓲ ꓫꓵꓽ ꓣꓳˍ ꓐꓳ꓿ ꓟꓳꓼ ꓖꓳ ꓟ ꓠꓬ ꓠꓲꓹ ꓛꓲ ꓛꓲ ꓔ ꓓꓰꓽ ꓐꓰ ꓮ ꓤ ꓮ ꓒꓲ ꓠꓲ ꓐꓯ ꓠꓬ ꓮ ꓕꓱ ꓟ ꓮ ꓪꓰꓳ ꓕꓱ ꓟ ꓮ ꓓꓲꓽ ꓐꓬ ꓠꓲ ꓔꓲ ꓝꓲ ꓦ ꓟ ꓐꓯꓳ꓿ ꓮ ꓒꓬꓱ ꓕꓱ ꓟ ꓝꓲ ꓔ ꓟ ꓔ ꓟ ꓚꓵ ꓠ ꓔ ꓟ ꓕꓲ ꓡꓰ ꓟꓳꓻ ꓕꓲ ꓫꓸ ꓓꓴ ꓐꓲ ꓠꓽ ꓐꓲ ꓐꓯ ꓗꓷ ꓮ ꓡꓲ ꓐꓯ ꓦꓲ ꓘꓴꓽ ꓗꓪ ꓘꓶꓻ ꓡꓶꓽ ꓟ ꓗꓳ ꓐꓳ ꓗꓳ ꓐꓳ ꓛꓱ ꓙꓳ ꓫꓵ ꓢꓰꓼ ꓖꓴ ꓟꓽ ꓓꓳ ꓕꓲ ꓫꓵ ꓪ ꓓꓻ ꓥ ꓐꓯ ꓟ ꓠꓬ ꓕꓲ ꓫꓵ ꓟꓳꓻ ꓠꓽ ꓠꓬꓲ ꓞꓹ ꓚꓵ ꓩꓴ ꓥꓪ ꓠꓯ ꓕꓱ ꓡꓱ ꓐꓯ ꓗꓷꓳ ꓥ꓿ ꓖꓳ ꓡꓱ ꓠꓬꓲ ꓠꓲꓹ ꓖꓳꓼ ꓢꓴ ꓠꓬ ꓟꓳꓻ ꓡꓰ ꓐꓰ ꓚꓵ ꓩꓴ ꓗꓷˍ ꓥꓳ ꓐꓰ ꓕꓱ ꓡꓱ ꓐꓯ ꓔ ꓡꓳ꓿ ꓖꓳ ꓡꓱ ꓠꓬꓲ ꓠꓲꓹ ꓠꓵ ꓟ ꓬꓲꓼ ꓤ ꓠꓬꓲ ꓤ ꓐꓴ ꓪꓴ-ꓢ ꓬꓲ ꓐꓯ ꓘꓶꓽ ꓪꓴ-ꓢ ꓬꓲ ꓙꓽ ꓗꓴ ꓠꓲꓹ ꓕꓱ ꓟ ꓠꓬ ꓮ ꓡꓲ ꓥ ꓟꓲ ꓣꓳ ꓠꓯꓸꓼ ꓗꓪ ꓟꓽ ꓙꓳ ꓟꓽ ꓓ ꓐꓷ꓿ ꓣꓳ ꓠꓯꓸꓼ ꓗꓪ ꓣꓳ ꓠꓲꓹ ꓟ ꓠꓯꓸꓼ ꓗꓪ ꓟꓽ ꓙꓳ ꓟꓽ ꓓ ꓐꓷ꓿ ꓟꓲ ꓠꓯ ꓗꓪ ꓟ ꓥꓶˍ ꓟ ꓬꓰ ꓢꓴ ꓬꓲ ꓪꓽ ꓞꓳ ꓙꓳ ꓚꓱꓹ ꓗꓪ ꓠꓬ ꓐꓬ ꓡꓰˍ ꓟꓲ ꓣꓳ ꓠꓬ ꓪꓴ-ꓢ ꓬꓲ ꓙꓽ ꓗꓴꓸ ꓠꓲꓹ ꓣꓳ ꓠꓯꓸꓼ ꓗꓪ ꓙꓳˍ ꓠꓬꓲ꓾ ꓣꓳ ꓠꓲꓹ ꓟ ꓠꓯꓸꓼ ꓗꓪ ꓙꓳˍ ꓠꓬꓲ꓾ ꓮ ꓡꓲ ꓥ ꓟꓲ ꓣꓳ ꓠꓬ ꓪꓴ-ꓢ ꓬꓲ ꓙꓽ ꓗꓴꓸ ꓠꓲꓹ ꓑꓶꓸ ꓓꓴ꓾ ꓪꓴ-ꓢ ꓬꓲ ꓐꓯ ꓘꓶꓽ ꓑꓶꓸ ꓓꓴ ꓣꓳ ꓠꓬ ꓕꓲ ꓞꓲꓼ ꓕꓲ ꓑ ꓟ ꓡꓯꓼ ꓪ ꓟꓵꓽ ꓗꓪ ꓙꓰˍ ꓫꓵꓽ ꓥ ꓐꓷ꓿ ꓖꓳ ꓡꓱ ꓠꓬꓲ ꓪꓴ-ꓢ ꓬꓲ ꓙꓽ ꓗꓴꓸ ꓠꓲꓹ ꓐꓯ ꓘꓶꓽ ꓕꓱ ꓟ ꓠꓬ ꓮ ꓟꓬ ꓟꓽ ꓞꓲ ꓒꓵꓽˍ ꓟ ꓥ ꓢꓲ ꓙꓽ ꓗꓴꓸ ꓠꓲꓹ ꓔꓯ ꓧꓪ ꓢꓴ ꓠꓽ ꓚꓵ ꓚꓵ ꓪꓴ-ꓢ ꓗꓪ ꓐꓰ ꓖꓶˍ ꓟ ꓡꓯꓼ ꓫꓴ ꓔꓯ ꓘꓳ ꓣꓴ ꓟꓶˍ ꓐꓷ ꓐꓯˍ ꓟ ꓟꓸ ꓟꓲ ꓗꓪ ꓐꓰ ꓢꓳ ꓙ ꓡꓯꓽ ꓘꓳˍ ꓟ ꓕꓱ ꓗꓪ ꓛꓲ ꓥꓳ꓿ ꓑ ꓙꓽ ꓟꓶ ꓢꓴ ꓔꓯ ꓪꓴ-ꓢ ꓣꓱꓽ ꓛꓰˍ ꓐꓰ ꓢꓲ ꓡꓲ ꓟ ꓟꓶ ꓝꓲ ꓥ꓿ ꓪꓽ ꓘꓴˍ ꓥꓳ꓿ ꓐꓹ ꓐ ꓪꓴ-ꓢ ꓠꓴ ꓐꓯ ꓘꓶꓽ ꓕꓱ ꓡꓱ ꓐꓰ ꓬꓲ ꓟꓳꓻ ꓡꓱ ꓤ ꓥꓳꓽ ꓙꓱ ꓕꓳ ꓶ ꓔꓯ ꓟꓳꓸ ꓢꓳ ꓖꓶˍ ꓡꓳ꓿ ꓙꓽ ꓜꓲꓼ ꓖꓴ ꓟꓽ ꓓ꓿ ꓖꓳ ꓡꓱˍ ꓟꓲ ꓠꓴ ꓙꓽ ꓗꓴꓸ ꓠꓲꓹ ꓠꓴ ꓐꓯ ꓘꓶꓽ ꓕꓱ ꓟ ꓠꓬ ꓥꓪ ꓠꓴꓽ ꓠꓲꓹ ꓟ ꓠꓯꓸꓼ ꓗꓪ ꓟꓽ ꓙꓳ ꓟꓽ ꓓ ꓐꓯˍ ꓟ ꓔꓯ ꓥꓪ ꓠꓴꓽ ꓮ ꓡꓲ ꓕꓲ ꓣꓳ ꓥ ꓟꓲ ꓙꓽ ꓜꓲꓼ ꓡꓰ ꓝꓲ꓿ ꓠꓴ ꓙꓽ ꓗꓴꓸ ꓠꓲꓹ ꓕꓱ ꓟ ꓠꓬ ꓥꓪ ꓠꓴꓽ ꓔꓯ ꓔ ꓙ ꓓꓴ ꓥ ꓢꓲ ꓥꓪ ꓠꓴꓽ ꓔꓯ ꓚꓬ ꓠꓲˍ ꓡꓰ ꓐꓰ ꓕꓴꓽ ꓙ ꓓꓴ ꓧꓪꓸ ꓡꓰˍ ꓟ ꓚꓱꓹ ꓗꓪ ꓫꓱꓽ ꓠꓹ ꓟ ꓗꓪ ꓢꓯꓼ ꓙꓳ ꓓꓴ ꓥ ꓳ꓿ ꓖꓳ ꓡꓱ ꓠꓬꓲ ꓮ ꓡꓲ ꓕꓲ ꓣꓳ ꓥ ꓟꓲ ꓪꓴ-ꓢ ꓠꓴ ꓐꓯ ꓘꓶꓽ ꓙꓽ ꓗꓴꓸ ꓠꓲꓹ ꓕꓱ ꓟ ꓠꓬ ꓮ ꓕꓯˍ ꓟꓲ ꓥꓪ ꓠꓴꓽ ꓠꓲꓹ ꓟ ꓠꓯꓸꓼ ꓗꓪ ꓙꓳ ꓝꓲ ꓡꓯ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿